ꓮꓽ ꓙꓵ ꓢꓴ ꓧꓪ ꓧꓪ ꓣꓳ ꓠꓬꓲꓸ ꓟꓲ ꓥ ꓟꓲ ꓕꓲ ꓠꓬꓲ ꓡꓱꓸꓼ ꓗꓪ ꓪꓴ-ꓢ ꓐꓯ ꓘꓶꓽ ꓢꓳ ꓠꓬꓲ ꓙꓻ ꓡꓯꓽ ꓘꓳ ꓠꓬꓲ ꓕꓱ ꓡꓱ ꓬꓰ ꓟꓶ ꓥ꓿ ꓗꓪ ꓶꓼ ꓤ ꓟꓵꓽ ꓗꓪ ꓢꓲ ꓡꓰ ꓬꓲꓼ ꓙꓲ ꓟꓽ ꓬꓯꓼ ꓕꓪ ꓬꓲ ꓪꓽ ꓖꓶ ꓠꓲꓹ ꓟ ꓥꓳ ꓔꓬ ꓫꓵꓽ ꓗꓳ ꓕꓪ ꓟꓸ ꓟ ꓪꓴꓻ ꓕꓽ ꓔꓬ ꓬꓲꓼ ꓥ ꓘꓶꓸ ꓗꓸ ꓛꓲ ꓪ ꓥ꓿ ꓥꓪ ꓥ ꓠꓬꓲꓸ ꓟꓲ ꓣꓳ ꓙꓻ ꓡꓯꓽ ꓘꓳ ꓓꓳ ꓬꓲ ꓙꓲ ꓘꓳ ꓣꓴ ꓟꓶ ꓠꓬꓲ ꓪꓴ-ꓢ ꓡꓰ ꓟꓬꓽ ꓘꓶꓽ ꓫꓸ ꓟꓳ꓿ ꓦ ꓐ ꓕꓱ ꓕꓲ ꓟ ꓠꓯꓸꓼ ꓗꓪ ꓠꓬ ꓢꓲ ꓒꓽ ꓬꓰ-ꓢꓴ ꓫꓵꓻ ꓗꓪ ꓐꓰ ꓢꓯꓸ ꓡ ꓟ ꓟꓸ ꓟꓲ ꓮ ꓡꓲ ꓕꓲ ꓟꓵꓽ ꓗꓪ ꓟꓲ ꓚ ꓔꓬ ꓟ ꓕꓲ ꓝꓲꓸ ꓥꓳ ꓥ꓿ ꓖꓳ ꓡꓱ ꓠꓬꓲ ꓦ ꓐ ꓕꓲ ꓟ ꓡꓱꓸꓼ ꓗꓪ ꓣꓳ ꓕꓱ ꓡꓱ ꓐꓰ ꓢꓲ ꓒꓽ ꓬꓰ-ꓢꓴ ꓔꓯ ꓟꓳꓸ ꓗꓴꓸ ꓙꓲꓽ ꓙꓳ ꓢꓲ ꓢꓲ ꓒꓽ ꓬꓰ-ꓢꓴ ꓣꓳ ꓐꓱ ꓶ ꓫꓵꓻ ꓙ ꓗꓷ ꓟ ꓐꓰ ꓢꓯꓸ ꓡ ꓟ ꓟꓸ ꓟꓲ ꓔꓯ ꓟꓳꓸ ꓡꓯꓼ ꓫꓵ ꓕꓱ ꓡꓱ ꓖꓪ ꓙꓱ ꓡꓯꓽ ꓘꓳ ꓔꓬ ꓟ ꓕꓲ ꓝꓲꓸ ꓥꓳ ꓥ꓿ ꓖꓳ ꓡꓱ ꓠꓬꓲꓸ ꓟꓲ ꓕꓱ ꓕꓲ ꓙꓵꓹ ꓗꓪ ꓟꓲ ꓣꓳ ꓙꓻ ꓡꓯꓽ ꓘꓳ ꓠꓲꓹ ꓫꓵˍ ꓟ ꓠꓬ ꓢꓲ ꓒꓽ ꓬꓰ-ꓢꓴ ꓫꓵꓻˍ ꓟ ꓐꓰ ꓢꓯꓸ ꓬꓲꓼ ꓡ ꓟ ꓗꓸ ꓚꓵ ꓔꓯ ꓟꓳꓸ ꓣꓳ ꓕꓲ ꓩꓴ ꓕꓱ ꓡꓱ ꓙꓻ ꓡꓯꓽ ꓘꓳ ꓠꓲꓹ ꓫꓵˍ꓿ ꓢꓲ ꓛꓬ ꓕꓳ ꓶ ꓗꓪ ꓡꓳꓸ ꓠꓬꓲ ꓕꓯ ꓢꓲ ꓒꓽ ꓬꓰ-ꓢꓴ ꓙꓲ-ꓢꓴ ꓟꓲ ꓠꓯ ꓗꓪ ꓡ ꓥꓳ ꓐꓯˍ ꓟ ꓟꓷꓽ ꓠꓷꓹ ꓝꓸ ꓘꓶꓽ ꓕꓱ ꓟ ꓠꓬ ꓡꓯꓼ ꓠꓬꓲ ꓓꓵꓽˍ ꓡꓰ ꓢꓲ ꓒꓽ ꓔꓯ ꓟꓳꓸ ꓢꓲ ꓒꓽ ꓬꓰ-ꓢꓴ ꓔꓯ ꓟꓳꓸ ꓕꓱ ꓡꓱ ꓖꓴ ꓔ ꓟ ꓟꓷꓽ ꓠꓷꓹ ꓝꓸ ꓘꓶꓽ ꓙꓳˍ ꓐꓷ꓿ ꓚꓲ ꓚ ꓢꓴ ꓡꓰ ꓐꓯ ꓕꓯ ꓢꓲ ꓒꓽ ꓬꓰ-ꓢꓴ ꓔꓯ ꓟꓳꓸ ꓟꓷꓽ ꓠꓷꓹ ꓝꓸ ꓘꓶꓽ ꓠꓬ ꓢ ꓦꓬꓻ ꓘꓶꓽ ꓙꓳˍ ꓥ ꓐꓯˍ꓿ ꓕꓲ ꓘꓶꓽˍ ꓡꓰ ꓟꓽ ꓥ ꓢ ꓦꓬꓻ ꓘꓶꓽ ꓕꓲ ꓩꓴꓸ ꓙꓳˍ ꓥ ꓙꓳ꓿ ꓕꓲ ꓐꓱ ꓠꓬ ꓐꓲ ꓡꓰ ꓐꓷ꓿ ꓖꓳ ꓡꓱˍ ꓟꓲ ꓟꓽ ꓐꓲ ꓡꓰˍ ꓢꓰꓽ ꓟ ꓙꓳˍ꓿ ꓖꓳ ꓟꓽ ꓟꓲ ꓮ ꓡꓲ ꓖꓶ ꓕꓲ ꓠꓬꓲ ꓠꓽ ꓐꓲ ꓡ ꓓꓴ ꓥꓳ ꓐꓰ ꓣꓳ ꓕꓱ ꓡꓱ ꓙꓽ ꓙꓳ ꓓꓴ ꓙꓳˍ ꓥ꓿ ꓖꓳ ꓡꓱ ꓠꓬꓲ ꓢꓲ ꓒꓽ ꓬꓰ-ꓢꓴ ꓔꓯ ꓟꓳꓸ ꓟꓷꓽ ꓠꓷꓹ ꓝꓸ ꓘꓶꓽ ꓔꓯ ꓟꓳꓸ ꓮ ꓡꓲ ꓐꓯ ꓔ ꓐꓯˍ ꓟ ꓔꓯ ꓟꓳꓸ ꓣꓳ ꓟꓸ ꓟꓲ ꓕꓲ ꓝꓲꓸ ꓪꓴꓽ ꓓꓴ ꓥꓳ꓿ ꓬꓲ-ꓢ-ꓬ ꓕꓳ ꓶ 52 ꓕꓱ 14 ꓝꓲꓸ ꓗꓸ ꓠꓯꓸ ꓢꓲ ꓗꓪ ꓖꓼ ꓓꓴ ꓬꓰ ꓡꓯ ꓥ꓿ ꓬꓲ-ꓢ-ꓬ ꓕꓳ ꓶ 52 ꓕꓱ 14 ꓝꓲꓸ ꓬꓲ ꓔꓯ ꓠꓬ ꓮꓽ ꓙꓵ ꓢꓴ ꓢꓲ ꓟꓽ ꓞꓲ ꓠꓻ ꓓꓴ ꓓꓳ ꓡꓰˍ ꓠꓬꓲ ꓬꓲ ꓔꓯ ꓡꓳꓸ ꓢꓴ ꓮꓽ ꓙꓵ ꓠꓬ ꓮꓽ ꓘꓶꓸ ꓮꓽ ꓡꓰˍ ꓡꓳ꓿ ꓖꓳ ꓡꓱ ꓠꓬꓲ ꓡ ꓠꓹ ꓟ ꓗꓪ ꓫꓸ ꓙꓵ ꓠꓲꓹ ꓢꓴ꓾ ꓡ ꓠꓹ ꓟ ꓗꓪ ꓕꓯꓼ ꓔꓶꓸ ꓠꓲꓹ ꓢꓴ꓾ ꓡ ꓠꓹ ꓟ ꓗꓪ ꓣꓳ ꓝꓴꓲ ꓐꓱ ꓫꓵꓻ ꓙ ꓢꓴ ꓟꓲ-ꓢ-ꓬ ꓖꓳ ꓕꓲ ꓣꓳ꓾ ꓪꓴ-ꓢ ꓬꓲ ꓤ ꓔꓲ ꓕꓱ ꓕꓲ ꓣꓳ꓾ ꓟꓷꓽ ꓠꓷꓹ ꓝꓸ ꓘꓶꓽ ꓗꓪ ꓐꓰ ꓡ ꓙꓰˍ ꓟ ꓟ ꓕꓱ ꓕꓲ ꓣꓳ ꓬꓲ ꓟꓬꓱꓽ ꓐꓬꓱꓽ ꓘꓶꓽ ꓬꓲ ꓮ ꓡꓲ ꓗꓷ ꓡꓰˍ ꓟ ꓔꓯ ꓟꓳꓸ ꓟꓷꓽ ꓠꓷꓹ ꓝꓸ ꓘꓶꓽ ꓕꓲ ꓟ ꓗꓪ ꓐꓳ ꓔ ꓟ ꓠꓬ ꓮ ꓡꓲ ꓐꓯˍ ꓐꓯ ꓕꓯ ꓠꓬ ꓬꓲ ꓔꓯ ꓠꓬ ꓙꓳ ꓮꓽ ꓙꓵ ꓟ ꓕꓲ ꓢꓲ ꓠꓻ ꓓꓴ ꓓꓳ ꓡꓰꓳ ꓙꓳ꓿ ꓟꓶꓽ ꓙꓽ ꓖꓪ ꓖꓶ ꓔꓯ ꓡꓰ ꓕꓲ ꓣꓳ ꓔꓳꓼ ꓐꓶ ꓢꓲ ꓔꓯ ꓬꓲ ꓠꓲꓹ ꓟ ꓐꓶ ꓢꓲ ꓠꓬꓲ ꓫꓵꓻ ꓥ꓿ ꓖꓳ ꓡꓱˍ ꓟꓲ ꓡ ꓠꓯꓹ ꓟ ꓗꓪ ꓪꓴ-ꓢ ꓡꓰ ꓡ ꓝꓲ ꓠꓹ ꓟ ꓪꓴ-ꓢ ꓬꓲ ꓚꓳ ꓑꓸ ꓟꓲ-ꓢ-ꓬ ꓕꓱ ꓕꓲ ꓣꓳ ꓡ ꓕꓯ ꓠꓬ ꓬꓲ ꓔꓯ ꓠꓽ ꓟꓽ ꓔꓲ ꓫꓵꓽ ꓟꓽ ꓙꓳ꓾ ꓟꓽ ꓠ ꓓꓴ ꓖꓴ ꓟꓽ ꓙꓳ꓾ ꓮꓸ ꓠꓬꓲ ꓟꓽ ꓞꓲ ꓬꓲ ꓔꓯ ꓠ ꓓꓴ ꓓꓴ ꓡꓰꓳ ꓙꓳ꓿ ꓕꓲ ꓗꓪ ꓐꓯ ꓠꓬ ꓮ ꓡꓲ ꓐꓯ ꓬꓲ ꓔꓯ ꓠꓬ ꓮꓽ ꓙꓵ ꓟ ꓕꓲ ꓢꓲ ꓠ ꓓꓴ ꓓꓴ ꓡꓰꓳ꓿ ꓮꓽ ꓙꓵ ꓢꓲ ꓡꓰ ꓮꓽ ꓟꓳꓽ ꓟꓽ ꓜꓳ ꓟ ꓐꓰ ꓓꓵꓽ ꓙ ꓮ ꓡꓲ ꓗꓪ ꓛꓲ ꓗꓷ ꓡꓰꓳ ꓕꓱ ꓡꓱ ꓐꓯˍ꓿ ꓖꓳ ꓡꓱ ꓠꓬꓲ ꓢꓲꓽ ꓫꓬ ꓕꓳ ꓶ ꓗꓪ ꓖꓳ ꓐꓳ ꓣꓳ ꓡꓯꓼ ꓫꓵ ꓚꓵ ꓚ ꓠꓬꓲ ꓕꓯ ꓠꓬ ꓢꓲ ꓒꓽ ꓬꓰ-ꓢꓴ ꓔꓯ ꓕꓯꓼ ꓔꓶꓸ ꓔ ꓟ ꓖꓳ ꓕꓲ ꓠꓬꓲ ꓗꓪ ꓢꓲ ꓒꓽ ꓬꓰ-ꓢꓴ ꓔꓯ ꓛꓴꓽ ꓠꓽ ꓦꓴ ꓦꓴ ꓗꓷ ꓟ ꓗꓪ ꓠꓴ ꓓꓵꓽ ꓙ ꓠꓬꓲ ꓮ ꓡꓲꓳ ꓫꓵꓽ ꓠꓴ ꓛꓴꓽ ꓕꓲ ꓫꓵꓽ ꓠꓽ ꓛꓬꓽ ꓗ ꓛꓴꓽ ꓐꓱ ꓶ ꓕꓲ ꓫꓵꓽ ꓙꓳ ꓚꓰ ꓥ ꓠꓴ ꓢꓷꓸ ꓟꓽ ꓢꓷꓸ ꓟꓽ ꓢꓷꓸ꓿ ꓛꓬꓽ ꓗ ꓛꓴꓽ ꓕꓱ ꓟ ꓕꓲ ꓕꓶꓻ ꓗꓸ ꓐ ꓠꓴ ꓠꓻ ꓗꓹ ꓠꓴ ꓟ ꓘꓳꓼ ꓗꓹ ꓠꓴ ꓟ ꓠꓽ ꓐꓯ ꓡꓰ ꓐꓯ ꓖꓴ ꓟꓽ ꓓ꓿ ꓠꓴ ꓛꓴꓽ ꓠꓽ ꓦꓴ ꓟ ꓢꓲ ꓒꓽ ꓬꓰ-ꓢꓴ ꓡꓰ ꓦꓴ ꓗꓹ ꓬꓰ ꓐꓯ ꓠꓽ ꓮ ꓠꓷꓹ ꓐꓯ ꓕꓱ ꓡꓱ ꓦꓴ ꓖꓳ ꓫꓬ ꓟ ꓥ꓿ ꓝꓲ ꓐꓯ ꓠꓴ ꓪꓴꓸ ꓕꓯ ꓡꓰ ꓮ ꓠꓬꓲ ꓗꓸ ꓓꓵꓽ ꓡꓰ ꓡꓰ ꓢꓯꓼ ꓖꓶ꓿ ꓮ ꓟꓬ ꓛꓲ ꓬꓲ ꓮ ꓠꓬꓲ ꓫꓸ ꓙꓰ ꓡꓰ ꓢꓯꓼ ꓖꓶ꓿ ꓪꓴꓸ ꓠꓶꓸ ꓔꓯ ꓘꓳꓼ ꓠꓹ ꓟ ꓥ ꓠꓲꓹ ꓟ ꓗꓪ ꓛꓲ ꓗꓸ ꓬꓲꓼ ꓡꓰ ꓟ꓿ ꓖꓳ ꓡꓱ ꓠꓬꓲ ꓡ ꓠꓯꓹ ꓟ ꓟꓲ-ꓢ-ꓬ ꓕꓱ ꓕꓲ ꓣꓳ ꓬꓲ ꓫꓸ ꓙꓰ ꓟ ꓠꓽ ꓮ ꓟꓬ ꓟꓽ ꓞꓲ ꓬꓲ ꓠ ꓠꓹ ꓓꓴ ꓡꓰꓳ ꓐꓯ꓿ ꓮ ꓶ ꓫꓱꓸ ꓤ ꓓꓴ ꓥꓳ ꓥ꓿ ꓖꓳ ꓡꓱ ꓠꓬꓲ ꓢꓲ ꓒꓽ ꓬꓰ-ꓢꓴ ꓔꓯ ꓟꓳꓸ ꓛꓴꓽ ꓠꓽ ꓦꓴ ꓦꓴ ꓖꓶ ꓟ ꓗꓪ ꓬꓰ ꓟꓬ ꓫꓵ ꓫꓸ ꓙꓰ꓿ ꓬꓲ ꓔꓯ ꓓꓶꓽ ꓟ ꓬꓲ ꓔꓯ ꓔꓲꓸ ꓟ ꓞꓳ ꓟꓳ ꓞꓳ ꓔꓲ ꓠꓲ ꓔꓲꓸ ꓟ ꓣꓳ ꓤ ꓠꓲ ꓔꓲꓸ ꓟ ꓠꓽ ꓕꓽ ꓕꓽ ꓕꓲ ꓠꓬꓲ ꓕꓶꓻ ꓓꓴ ꓮ ꓡꓲ ꓡ ꓠꓲꓹ ꓟ ꓡꓶꓸ ꓐꓯ ꓕꓯ ꓣꓳ ꓠꓽ ꓗꓷ ꓥꓳ ꓡꓯ꓿ ꓠꓴ ꓟꓯꓼ ꓒ ꓡꓰ ꓓꓶꓽ ꓪꓰ ꓠꓴ ꓮ ꓙ ꓟꓽ ꓥ ꓟꓽ ꓥ ꓠꓴ ꓟꓯꓼ ꓒ ꓡꓰ ꓓꓶꓽ ꓪꓰ ꓫꓵꓽ ꓠꓽ ꓠꓴ ꓑꓲꓹ ꓠꓲ ꓥ ꓓꓶꓽ ꓠꓲ ꓚꓴꓹ ꓠꓲ ꓠꓴ ꓟꓯꓼ ꓒ ꓡꓰ ꓫꓸ ꓟꓳ ꓐꓯ ꓡꓯ ꓠꓴ ꓣꓳ ꓡꓰ ꓡꓱ ꓓꓵꓽ ꓙ ꓟꓽ ꓗꓴꓸ ꓟꓽ ꓥ ꓠꓴ ꓓꓶꓽ ꓓꓳꓽ ꓡꓰ ꓗꓪ ꓛꓲ ꓓꓶꓽ ꓓꓳ ꓡꓰ ꓑꓲꓹ ꓡꓰ ꓑꓲꓹ ꓔ ꓢꓲ ꓡꓯ ꓠꓴ ꓡ ꓛꓴꓸ ꓖꓴ ꓠ ꓙꓲ ꓠ ꓙꓲ ꓣꓳ ꓡꓰ ꓢꓴ ꓡꓰ ꓕꓲ ꓖ ꓕꓲ ꓣꓳ ꓟꓯꓼ ꓒ ꓡꓰ ꓓꓶꓽ ꓢꓲ ꓠꓲ ꓠꓻ ꓙꓲ ꓢꓲ ꓠꓲ ꓦꓲ ꓘꓴꓻ ꓡ ꓢꓲ ꓫꓵꓻ ꓢꓴ ꓡꓰ ꓮꓽ ꓘꓶꓸ ꓙꓳ ꓚꓰ ꓥ꓿ ꓠꓴ ꓟꓯꓼ ꓒ ꓡꓰ ꓓꓶꓽ ꓐꓯ ꓠꓴ ꓠꓽ ꓣꓳ ꓡꓰ ꓓꓵꓽ ꓙ ꓟꓽ ꓗꓴꓸ ꓟꓽ ꓠꓴ ꓮ ꓟꓬ ꓟꓽ ꓞꓲ ꓢꓲ ꓒꓽ ꓬꓰ-ꓢꓴ ꓔꓯ ꓓꓶꓽ ꓟ ꓠꓴ ꓢꓪꓸ ꓠꓬꓲ ꓚꓴ ꓒꓯꓹ ꓐꓴ ꓮ ꓟꓬ ꓟꓽ ꓞꓲ ꓢꓲ ꓒꓽ ꓬꓰ-ꓢꓴ ꓔꓯ ꓓꓶꓽ ꓗꓷ ꓫꓵꓽ ꓥꓳ꓿ ꓬꓲ ꓢꓲ ꓒꓽ ꓬꓰ-ꓢꓴ ꓬꓲ ꓡꓯꓼ ꓒꓯꓹ ꓗꓪ ꓧꓳ ꓞꓲ ꓕꓯꓼ ꓗꓷ ꓟ꓾ ꓬꓲ ꓚꓵ ꓒꓯꓹ ꓗꓪ ꓧꓳ ꓞꓲ ꓕꓯꓼ ꓗꓷ ꓟ꓾ ꓬꓲ ꓙꓳꓽ ꓐꓬ ꓗꓪ ꓗꓸ ꓗꓷ ꓟ꓿ ꓮ ꓠꓯ ꓢꓲ ꓒꓽ ꓬꓰ-ꓢꓴ ꓔꓯ ꓠꓽ ꓕꓲ ꓖꓳ ꓓꓱ ꓡꓱ ꓣꓳ ꓡꓳ ꓪꓴꓸ ꓥꓳ ꓐꓯ ꓔꓯ ꓮ ꓠꓽ ꓟꓳꓻ ꓡꓰ ꓔꓲ ꓚꓳ ꓓꓰ ꓠꓲ ꓬꓲ ꓔꓯ ꓠꓽ ꓔꓲ ꓢꓲ ꓣꓳ ꓫꓵꓽ ꓥ ꓐꓷ ꓕꓲ ꓟꓷꓽ ꓠꓷꓹ ꓝꓸ ꓘꓶꓽ ꓗꓪ ꓐꓯ ꓔ ꓟ ꓠꓽ ꓚꓵ ꓚꓵ ꓓꓰ ꓥ ꓐꓷ꓿ ꓒꓬꓱꓼ ꓡ ꓟ ꓫꓵꓽ ꓪꓴ ꓢꓲ ꓒꓽ ꓬꓰ-ꓢꓴ ꓟꓲ ꓠꓯ ꓗꓪ ꓬꓲ ꓔꓯ ꓫꓸ ꓙꓵˍ ꓟ ꓬꓲ ꓔꓯ ꓘꓶꓻ ꓙꓵˍ ꓟ ꓕꓯꓼ ꓔꓶꓸ ꓔ ꓟ ꓦꓬꓼ ꓠꓬꓲ ꓪ ꓚꓵ ꓚꓵ ꓖꓳ ꓡꓱ ꓔꓯ ꓒꓲꓼ ꓣꓳ ꓫꓵꓽ ꓥ ꓐꓷ꓿ ꓮ ꓐꓶ ꓙꓴꓽ ꓒꓯꓹ ꓐꓴ ꓠꓴ ꓡꓳꓸ ꓠꓬꓲ ꓣꓳ ꓠꓽ ꓔꓱꓹ ꓡꓰ ꓔꓱꓹ ꓠꓬꓲ ꓟꓽ ꓑꓶꓸ ꓡꓯ ꓥ꓿ ꓡ ꓞꓳ ꓔꓯ ꓣꓳ ꓔꓯ ꓑꓱꓼ ꓑꓱꓼ ꓓꓶꓽ ꓔꓯ ꓠꓴ ꓔꓱꓹ ꓠꓬꓲ ꓓꓻ꓾ ꓣꓳ ꓔꓱꓹ ꓠꓬꓲ ꓟꓽ ꓓ ꓟ ꓮꓽ ꓘꓶꓸ ꓫꓱꓸ ꓤ ꓓꓴ ꓙꓳ ꓕꓱ ꓡꓱ ꓗꓹ ꓥꓳ꓿ ꓖꓳ ꓡꓱ ꓠꓬꓲ ꓢꓲ ꓒꓽ ꓬꓰ-ꓢꓴ ꓔꓯ ꓟꓳꓸ ꓠꓽ ꓮ ꓟꓬ ꓟꓽ ꓞꓲ ꓫꓬꓻ ꓙꓲ ꓗꓷ ꓖꓳ ꓟ ꓑꓶꓸ ꓓꓴ ꓬꓲ ꓠꓬ ꓮꓽ ꓙꓵ ꓟ ꓓꓯꓽ ꓢꓲ ꓠꓻ ꓓꓴ ꓓꓴ ꓡꓰꓳ ꓕꓱ ꓡꓱ ꓐꓯˍ ꓥ꓿ ꓬꓲ-ꓢ-ꓬ ꯊꓳ ꓶ 53 ꓕꓱ ꓗꓪ ꓡꓳꓸ ꓠꓬꓲ ꓡꓯ ꓥ꓿ ꓬꓲ-ꓢ-ꓬ ꓕꓳ ꓶ 53 ꓕꓱ 3 ꓝꓲꓸ ꓗꓪ ꓐꓰ 7 ꓝꓲꓸ ꓗꓪ ꓞꓹ ꓞꓹ ꓵ ꓙꓬ ꓥꓳ ꓥ꓿ ꓕꓱ ꓗꓪ ꓕꓱ ꓡꓱ ꓐꓯˍ꓾ ꓞꓳ ꓤ ꓡꓰ ꓬꓲ ꓔꓯ ꓟꓳꓻ ꓟꓽ ꓟꓵ ꓢꓲ ꓡꓳ ꓒꓲꓽꓳ꓿ ꓬꓲ ꓠꓬ ꓫꓸ ꓙꓵˍ ꓟ ꓐꓰ ꓠꓲꓹ ꓫꓸ ꓟꓬ ꓫꓸ ꓟ ꓜꓲꓽ ꓪ ꓢꓴ ꓥꓳ꓿ ꓢꓴ ꓠꓬ ꓬꓲ ꓔꓯ ꓟꓳꓻ ꓟꓽ ꓟꓵ ꓢꓲ ꓡꓳꓸ ꓠꓲꓹ ꓟꓽ ꓫꓵ꓿ ꓣꓳꓽˍ ꓟꓲ ꓬꓲ ꓔꓯ ꓟꓽ ꓒꓵꓽ ꓟꓽ ꓚꓬ ꓬꓰ ꓗꓷꓳ꓿ ꓣꓳꓽ ꓫꓸ ꓙꓵ ꓓꓴ ꓬꓲ ꓟꓯꓻ ꓙ ꓗꓷ ꓢꓲ ꓣꓳꓽ ꓟꓶꓽ ꓙꓲˍ ꓟ ꓬꓲ ꓔꓯꓹ ꓙ ꓗꓷˍ ꓟꓲ ꓣꓳꓽ ꓠꓽ ꓬꓲ ꓔꓯ ꓪꓴ-ꓢ ꓡꓰ ꓓꓶꓽˍ ꓟ ꓥꓳ ꓐꓰ ꓐꓯ ꓗꓷˍ ꓡꓳ꓿ ꓬꓲ ꓔꓯ ꓪꓴ-ꓢ ꓡꓰ ꓛꓬꓻ ꓒꓵꓽ ꓖꓶˍ ꓟ ꓥꓳ ꓓꓵꓽ ꓙ ꓗꓷꓳ꓿ ꓬꓲ ꓠꓽ ꓣꓳꓽ ꓛꓬꓻ ꓖꓴ ꓑꓶꓸ ꓓꓴ ꓠꓻ ꓓꓴ ꓓꓴ ꓡꓰꓳ꓿ ꓣꓳꓽ ꓥꓳꓽ ꓖꓴ ꓪꓴꓸ ꓠꓬꓲ ꓢꓲꓽ ꓛꓲ ꓡꓱꓸ ꓡꓰꓳ꓿ ꓬꓲ ꓡꓰ ꓣꓳꓽ ꓛꓬꓻ ꓒꓵꓽ ꓟꓯꓻ ꓙ ꓗꓷˍ ꓠꓬꓲ ꓣꓳꓽ ꓢꓲ ꓡꓲ ꓟ ꓟꓶˍ ꓡꓳ꓿ ꓬꓲ ꓐꓴ ꓙꓲꓽ ꓡꓰˍ ꓟ ꓗꓪ ꓐꓰ ꓣꓳꓽ ꓓꓻ ꓡꓰ ꓟꓶꓳ꓿ ꓣꓳꓽ ꓮꓽ ꓙꓵ ꓢꓴ ꓠꓬ ꓮ ꓣꓳꓽˍ ꓡꓰ ꓐꓰ ꓪꓴꓻ ꓙꓰ ꓢꓲ ꓟꓲ ꓚꓱꓹ ꓟꓲ ꓗꓪ ꓧꓶꓸ ꓙꓰ ꓢꓲ ꓠꓬꓲ ꓬꓲ ꓧꓪꓽ ꓧꓪꓽ ꓡꓰ ꓣꓳꓽ ꓮꓽ ꓙꓵ ꓢꓴ ꓟꓽ ꓙꓲ ꓟꓽ ꓜꓳꓽˍ ꓟ ꓠꓬꓲ ꓬꓲ ꓕꓯꓽ ꓢꓲ ꓗꓪ ꓚꓰꓹ ꓗꓷꓳ ꓙꓳ ꓕꓲ꓿ ꓣꓳꓽ ꓫꓸ ꓙꓵ ꓟꓶ ꓙꓲˍ ꓟ ꓮꓽ ꓙꓵ ꓛꓲ ꓣꓳꓽ ꓠ ꓠ ꓗꓹ ꓟ ꓣꓳꓽ ꓓꓶꓽ ꓠ ꓗꓹ ꓟ ꓣꓳꓽ ꓐꓯ ꓟꓴ ꓘꓶꓽ ꓠ ꓗꓹ ꓟ ꓮꓽ ꓙꓵ ꓠꓬ ꓢꓲ ꓒꓽ ꓬꓰ-ꓢꓴ ꓕꓯꓽ ꓢꓲ ꓗꓪ ꓬꓯꓼ ꓡꓰꓳ ꓐꓯˍ꓿ ꓡꓳ ꓓꓰ ꓟ ꓠꓴ ꓞꓲ ꓗꓰꓸ ꓡꓳ ꓙꓳ ꓕꓲ ꓠꓴ ꓕꓲ ꓟ ꓕꓲ ꓠꓬꓲ ꓔꓯ ꓛꓲ ꓘꓴꓽ ꓟꓽ ꓐ ꓡ ꓡꓯ ꓥ꓿ ꓕꓲ ꓟꓬ ꓠꓯ ꓡ ꓞꓳ ꓘꓶꓽ ꓙꓲ ꓠ ꓔ ꓟ ꓝꓴꓲ ꓠꓴ ꓝꓴꓲ ꓥꓪ ꓝꓴꓲ ꓮꓽ ꓙꓵ ꓟ ꓠꓬ ꓢꓲ ꓒꓽ ꓬꓰ-ꓢꓴ ꓕꓲ ꓢꓲ ꓗꓪ ꓒꓵꓽ ꓗꓷ ꓢꓲ ꓠꓲ ꓮ ꓠꓯ ꓬꓲ ꓔꓯ ꓪꓴ-ꓢ ꓠꓯ ꓓꓶꓽ ꓗꓷ ꓐꓴ ꓟ ꓐꓰ ꓞꓳ ꓤ ꓡꓯꓸ ꓖꓴ ꓡꓰ ꓓꓵꓽ ꓙ ꓗꓷꓳ ꓐꓯˍ꓿ ꓖꓳ ꓡꓱ ꓠꓬꓲ ꓬꓰ-ꓢꓴ ꓬꓲ ꓫꓸ ꓙꓵ ꓗꓷ ꓟ ꓠꓽ ꓣꓳ ꓓꓵꓽ ꓡꓰ ꓓꓵꓽ ꓙ ꓟꓽ ꓗꓴ꓾ ꓢꓪꓸ ꓡꓰ ꓢꓪꓸ ꓟꓽ ꓗꓴ꓾ ꓮ ꓟꓬ ꓟꓽ ꓞꓲ ꓪꓴꓽˍ ꓟ ꓢꓲ ꓒꓽ ꓬꓰ-ꓢꓴ ꓫꓸ ꓙꓵˍ ꓟ ꓪꓴ-ꓢ ꓬꓲ ꓚꓳ ꓑꓸ ꓫꓸ ꓙꓵˍ ꓟ ꓟꓷꓽ ꓠꓷꓹ ꓝꓸ ꓘꓶꓽ ꓕꓲ ꓟꓽ ꓥꓳ꓿ ꓮꓽ ꓙꓵ ꓡꓱꓸ ꓠꓬ ꓢꓲ ꓒꓽ ꓬꓰ-ꓢꓴ ꓕꓯꓽ ꓢꓲ ꓗꓪ ꓒꓵꓽ ꓡꓰ ꓪ꓿ ꓖꓳ ꓡꓱ ꓠꓬꓲ ꓬꓲꓼ ꓤ ꓠꓬꓲ ꓤ ꓐꓴ ꓢꓲ ꓒꓽ ꓬꓰ-ꓢꓴ ꓬꓲ ꓫꓸ ꓙꓵ ꓗꓷ ꓟ ꓠꓽ ꓐꓯ ꓟꓲ ꓐꓯ ꓖꓴ ꓟꓽ ꓓ꓿ ꓬꓲ-ꓢ-ꓬ ꓕꓳ ꓶ 53 ꓕꓱ 9 ꓝꓲꓸ ꓗꓪ ꓕꓲ ꓝꓲꓸ ꓵ ꓢꓲ ꓕꓲ ꓗꓪ ꓕꓱ ꓡꓱ ꓐꓯˍ꓿ ꓬꓲ ꓠꓬ ꓛꓲˍ ꓟ ꓥꓳꓽˍ ꓟ ꓟꓽ ꓙꓳ꓿ ꓗꓶꓸˍ ꓟ ꓟꓲ ꓟꓽ ꓫꓸ ꓕꓱ ꓠꓬꓲ꓿ ꓖꓳ ꓡꓱ ꓥ ꓟꓲ ꓞꓳ ꓥꓶ ꓐꓰ ꓕꓲ ꓪꓺꓼ ꓕꓯ ꓔꓶ ꓗꓷ ꓢꓲ ꓞꓳ ꓐꓳ ꓡꓯꓼ ꓜꓴ ꓗꓪ ꓔꓵꓺ ꓗꓷˍ ꓡꓳ꓿ ꓢꓲ ꓒꓽ ꓬꓰ-ꓢꓴ ꓔꓯ ꓟꓳꓸ ꓒꓬꓱꓼ ꓡ ꓟ ꓫꓵꓽ ꓪꓴ ꓠꓬ ꓕꓲ ꓫꓵꓽ ꓡꓰ ꓕꓲ ꓫꓵꓽ ꓞꓲ ꓡꓲ ꓟꓶ ꓡꓲ ꓮꓽ ꓙꓵ ꓡꓱꓸ ꓠꓬ ꓟꓷꓽ ꓠꓷꓹ ꓝꓸ ꓘꓶꓽ ꓗꓪ ꓕꓱ ꓡꓱ ꓐꓯ ꓔ ꓫꓬꓼ ꓐꓷ ꓥ꓿ ꓟꓷꓽ ꓠꓷꓹ ꓝꓸ ꓘꓶꓽ ꓗꓪ ꓐꓯ ꓔ ꓟ ꓕꓱ ꓡꓱ ꓡꓳꓸ ꓟꓳˍ ꓥ ꓥ꓿ ꓖꓳ ꓡꓱ ꓠꓬꓲ ꓬꓰ-ꓢꓴ ꓟ-ꓕꓲ ཐོ 27 ꓕꓱ 57 ꓗꓪ ꓐꓰ 60 ꓝꓲꓸ ꓗꓪ ꓡꓳꓸ ꓠꓬꓲ ꓕꓯ ꓞꓳ ꓐꓳ ꓬꓳ-ꓢꓷ ꓡꓯꓼ ꓜꓴ ꓗꓪ ꓢꓲ ꓒꓽ ꓬꓰ-ꓢꓴ ꓔꓯ ꓔꓵꓸ ꓗꓷꓳ ꓕꓱ ꓡꓱ ꓐꓯˍ꓿ ꓕꓱ ꓟ ꓚꓵ ꓠꓬꓲ ꓟꓷꓽ ꓠꓷꓹ ꓝꓸ ꓘꓶꓽ ꓗꓪ ꓐꓯ ꓔ ꓫꓵꓽ ꓡꓰ ꓥ ꓐꓴ ꓚꓴ ꓒꓯꓹ ꓐꓴ ꓥ꓿ ꓖꓳ ꓡꓱ ꓠꓬꓲ ꓡ ꓠꓯꓹ ꓟ ꓗꓪ ꓪꓴ-ꓢ ꓬꓲ ꓚꓳ ꓑꓸ ꓕꓱ ꓕꓲ ꓠꓬ ꓠꓲꓹ ꓟ ꓫꓸ ꓟ ꓚꓳ ꓑꓸ ꓥꓳ꓿ ꓣꓳ ꓔꓯ ꓣꓱꓽ ꓙ ꓟ ꓑꓶꓸ ꓓꓴ꓾ ꓣꓳ ꓐꓱ ꓶ ꓫꓵꓻ ꓙ ꓟ ꓑꓶꓸ ꓓꓴ ꓠꓲꓹ ꓟ ꓫꓸ ꓟ ꓬꓲ ꓠ ꓜꓲꓽˍ ꓟ ꓠꓬ ꓠꓬꓲꓸ ꓟꓲ ꓣꓳ ꓞꓳ ꓤ ꓣꓳ ꓟꓲ ꓠꓯ ꓡ ꓞꓳ ꓑꓶꓸ ꓓꓴ ꓥ ꓐꓷ ꓐꓰ ꓣꓳ ꓕꓱ ꓡꓱ ꓡꓳꓸ ꓟꓳ ꓓꓻˍ ꓡꓳ꓿ ꓮ ꓟꓶ ꓠꓬꓲꓽ ꓘꓶꓽ ꓕꓲ ꓘꓶꓽ ꓗꓪ ꓠꓬ ꓢꓲ ꓒꓽ ꓬꓰ-ꓢꓴ ꓬꓲ ꓢꓯꓸ ꓡ ꓟ ꓟꓷꓽ ꓠꓷꓹ ꓝꓸ ꓘꓶꓽ ꓕꓱ ꓟ ꓠꓬ ꓟꓴꓽ ꓖꓪ ꓕꓳ ꓶ 15 ꓕꓱ ꓗꓪ ꓡꓳꓸ ꓠꓬꓲ ꓡꓯ ꓥ꓿ ꓟꓴꓽ ꓖꓪ ꓕꓳ ꓶ 15 ꓕꓱ꓾ ꓟꓴꓽ ꓖꓪ ꓕꓳ ꓶ 15 ꓕꓱ 10 ꓝꓲꓸ ꓗꓪ ꓗꓸ ꓠꓯꓸ ꓢꓲ ꓗꓪ ꓮ ꓡꓲꓳ ꓐꓯ ꓠꓬ ꓥꓪ ꓔꓯ ꓠꓴ ꓡꓰ ꓟꓸ ꓟꓲ ꓟꓵꓽ ꓗꓪ ꓟꓽ ꓡꓳ ꓒꓰꓽ꓿ ꓠꓴ ꓢꓲꓽ ꓫꓬ ꓢꓴ ꓔꓯ ꓛꓵꓽ ꓡꓰˍ ꓟ ꓗꓪ ꓟꓽ ꓡꓳ ꓗꓷ꓿ ꓢꓲ ꓒꓽ ꓬꓰ-ꓢꓴ ꓙꓲ-ꓢꓴ ꓠꓬ ꓫꓵꓻ ꓐꓯˍ ꓟ ꓣꓳ ꓢꓷꓸ ꓡꓰ ꓪ꓿ ꓖꓳ ꓡꓱ ꓟꓲ ꓕꓱ ꓗꓪ ꓐꓯ ꓕꓯ ꓠꓬ ꓮ ꓡꓲ ꓐꓯˍ ꓐꓯ ꓕꓯ ꓠꓬ ꓠꓴ ꓔꓯ ꓠꓬ ꓟꓸ ꓟꓲ ꓟꓵꓽ ꓗꓪ ꓟꓽ ꓡꓳ ꓗꓷ꓾ ꓠꓴ ꓢꓲꓽ ꓫꓬ ꓢꓴ ꓔꓯ ꓛꓵꓽ ꓡꓰˍ ꓟ ꓗꓪ ꓟꓽ ꓡꓳ ꓔꓶ ꓐꓯˍ꓿ ꓮ ꓠꓱ ꓘꓶꓽ ꓫꓵꓽ ꓡꓱ ꓗꓪ ꓠꓬ ꓟꓸ ꓟꓲ ꓟꓵꓽ ꓥ꓾ ꓞꓳ ꓦ ꓥ ꓕ ꓑꓳꓸ ꓠꓬ ꓟꓸ ꓟꓲ ꓟꓵꓽ ꓗꓪ ꓛꓲˍ ꓕꓱ ꓡꓱ ꓐꓯˍ꓿ ꓝꓮꓲ ꓠꓬ ꓡꓰ ꓐꓯ ꓛꓵꓽ ꓡꓰˍ ꓟ ꓗꓪ ꓟꓽ ꓡꓳ ꓔꓲ ꓐꓯˍ꓿ ꓡ ꓞꓳ ꓠꓬ ꓫꓵꓻ ꓕꓯ ꓛꓵꓽ ꓬꓰ ꓥꓳ ꓡꓯ ꓟꓽ ꓥ꓿ ꓖꓳ ꓡꓱ ꓟꓲ ꓢꓲ ꓒꓽ ꓬꓰ-ꓢꓴ ꓪꓴ-ꓢ ꓬꓲ ꓚꓳ ꓑꓸ ꓕꓱ ꓕꓲ ꓣꓳ ꓠꓬ ꓫꓵꓻ ꓠꓽ ꓫꓵꓻ ꓐꓷ꓿ ꓖꓳ ꓡꓱ ꓟꓲ ꓛꓵꓽˍ ꓟ ꓗꓪ ꓟꓽ ꓡꓳ ꓔꓲ ꓐꓯ ꓕꓯ ꓢꓲ ꓒꓽ ꓬꓰ-ꓢꓴ ꓠꓬ ꓖꓳ ꓗꓪ ꓫꓵꓻˍ ꓟ ꓗꓪ ꓟꓽ ꓖꓴ ꓡꓰˍ ꓐꓷ꓿ ꓥꓳ ꓡꓳꓸ ꓓꓴ ꓐꓯ ꓘꓶꓽ ꓕꓲ ꓟ ꓥꓳ ꓐꓯ ꓟ ꓡꓳꓸ ꓟꓳˍ꓿ ꓖꓳ ꓡꓱ ꓠꓬꓲ ꓠꓯ ꓞꓲꓼ ꓢꓲ ꓒꓽ ꓐꓴ ꓡꓰ ꓡ ꓞꓳ ꓫꓵꓻ ꓗꓷ ꓢꓴ ꓕꓲ ꓣꓳ ꓔꓯ ꓬꓲ ꓪꓽ ꓚꓲꓸ ꓚ ꓠꓬꓲ ꓕꓯ ꓠꓬ ꓮ ꓡꓲ ꓐꓯˍ ꓐꓯ ꓕꓯ ꓠꓬ ꓡ ꓞꓳ ꓕꓲ ꓣꓳ ꓫꓵꓻ ꓗꓸ ꓠꓯꓸ ꓠꓬ 20 ꓧꓶ ꓗꓪ ꓛꓲ ꓠꓬ ꓪꓴꓸ ꓠꓶꓸ ꓕꓱ ꓟ ꓟꓲꓽ ꓬꓰ ꓚꓰꓼ ꓥ ꓙꓳ꓿ ꓝꓮꓲ ꓠꓬ ꓠꓲꓹ ꓟ ꓕꓱ ꓟ ꓠꓬ 10 ꓧꓶ ꓗꓪ ꓛꓲ ꓟꓲꓽ ꓬꓰ ꓐꓷ ꓐꓯˍ꓿ ꓮ ꓟꓲ ꓫꓵꓻ ꓟꓬ ꓓꓵꓽ ꓧꓪ ꓐꓯ ꓗꓷ ꓥ ꓐꓯ ꓘꓶ ꓗꓪ ꓮꓸ ꓟꓲꓽ ꓤ ꓧꓪꓽ ꓗꓴ ꓓꓴ ꓡꓳꓸ ꓕꓯ ꓬꓲ ꓔꓯ ꓟꓳꓸ ꓬꓲ ꓠ ꓐꓽ ꓔꓶ ꓔ ꓠꓴ ꓟ 100 ꓗꓪ ꓐꓰ 150 100 ꓖꓳ ꓐꓯ ꓮ ꓡꓳ ꓕꓲ ꓑꓹ ꓐꓰ ꓠꓬ 50 ꓬꓯꓼ ꓡꓳ꓿ 50 ꓬꓯꓼ ꓡ ꓕꓲ ꓔꓳꓹ ꓕꓲ ꓠꓹ ꓓꓽ ꓠꓬ 20 ꓗꓪ ꓬꓯꓼ ꓡꓳ ꓕꓲ 20 ꓗꓪ ꓬꓲꓼ ꓡ ꓕꓯ ꓠꓬ ꓖꓴ ꓬꓰ ꓐꓷ꓿ ꓮ ꓡꓯ ꓗꓹ ꓡꓰ ꓕꓲ ꓪꓽ 45 ꓕꓲ ꓧꓪꓹ ꓚꓴꓽ ꓬꓲ ꓙꓰ꓿ ꓮ ꓐ 20 ꓕꓲ ꓧꓪꓹ ꓬꓲ ꓢꓯꓼ ꓟ ꓔꓶꓹ ꓢꓯꓼ ꓟ ꓬꓲ ꓔꓯ ꓮ ꓐ ꓠꓬ ꓬꓲ ꓢꓯꓼ ꓟ ꓕꓱ ꓡꓰ ꓐꓰ ꓖꓴ ꓬꓰ ꓟ ꓔꓯ ꓡꓳꓸ ꓟꓳˍ꓿ ꓖꓳ ꓕꓯ ꓠꓬ ꓫꓵꓻ ꓪ ꓧꓪꓽ ꓗꓴ ꓓꓵ ꓡꓳꓹ ꓬꓴ ꓕꓱ ꓡꓱ ꓐꓯ ꓠ ꓗꓹ ꓫꓵꓽ ꓥꓳ ꓥ꓿ ꓖꓳ ꓡꓱ ꓠꓬꓲ ꓔꓲ ꓗꓪ ꓐꓯ ꓕꓯ ꓠꓬ ꓮꓽ ꓢꓴ ꓐꓯˍ ꓟ ꓡꓰ ꓐꓰ ꓠꓲꓹ ꓟ ꓠꓬ ꓞꓲ ꓗꓪ ꓚꓲ ꓟꓲꓽ ꓬꓰˍ ꓐꓷ꓾ ꓟꓬ ꓢꓶꓽ ꓠꓬ ꓡꓲ ꓙꓲꓽ ꓗꓪ ꓚꓲ ꓟꓲꓽ ꓬꓰˍ꓾ ꓗꓴꓸ ꓙꓲ ꓠꓬ ꓥꓪꓽ ꓠꓬꓲ ꓗꓪ ꓐꓰ ꓟꓲꓽ ꓬꓰˍ꓾ ꓬꓲ ꓪꓵꓽ ꓕꓱ ꓟ ꓠꓬ 30 ꓠꓬꓲ ꓗꓪ ꓚꓲ ꓬꓲ ꓟꓬꓽ ꓔꓯ ꓔꓯ ꓤ ꓬꓰ ꓚꓰꓼ ꓥ ꓐꓰ ꓠꓯ ꓞꓲꓼ ꓢꓲ ꓒꓽ ꓡꓳ ꓕꓱ ꓡꓱ ꓚꓵ ꓚ ꓔ ꓟ ꓙꓳˍ꓿ ꓖꓳ ꓡꓱ ꓠꓬꓲ ꓢꓲ ꓒꓽ ꓬꓰ-ꓢꓴ ꓔꓯ ꓟꓳꓸ ꓐꓯ ꓕꓯ ꓠꓬ ꓮ ꓡꓲ ꓐꓯ ꓡꓰ ꓐꓯ ꓢꓲ ꓒꓽ ꓬꓰ-ꓢꓴ ꓙꓲ-ꓢꓴ ꓠꓬ ꓚꓵ ꓚꓵ ꓫꓵꓻꓳ꓿ ꓫꓵꓻ ꓢꓴ ꓕꓲ ꓣꓳ ꓪꓴꓸ ꓙꓳ ꓥꓳ꓿ ꓠꓬꓲ ꓗꓪ ꓗꓸ ꓠꓬꓲ ꓥ ꓟꓲ ꓟꓽ ꓡꓱꓸˍ ꓪ ꓫꓵꓻ ꓪ ꓥ꓿ ꓖꓳ ꓟ ꓐꓴ ꓓꓴ ꓢꓲ ꓒꓽ ꓬꓰ-ꓢꓴ ꓬꓲ ꓚꓲ ꓛꓬ ꓟꓷꓽ ꓠꓷꓹ ꓗꓪ ꓥ ꓟꓲ ꓬꓲ ꓓꓳ ꓡꓰꓳ ꓐꓯ ꓢꓲ ꓥ ꓬꓲ ꓚꓲ ꓛꓬ ꓠꓬ ꓢꓯꓼ ꓟꓬ ꓞꓷꓹ ꓗꓷꓳ ꓟꓲ ꓕꓱ ꓡꓱ ꓐꓯˍ ꓟ ꓥꓳ꓿ ꓖꓳ ꓡꓱ ꓠꓬꓲ ꓬꓲ ꓙꓳ ꓐꓬ ꓗꓪ ꓗꓸ ꓠꓬꓲ ꓥ ꓟꓲ ꓫꓵꓽ ꓧꓳꓸ ꓡꓰ ꓕꓯ ꓠꓬ ꓬꓲ ꓟꓲꓽ ꓟꓽ ꓬꓰ ꓮ ꓡ ꓡꓰ ꓐꓯ ꓟꓽ ꓗꓴꓸ ꓪ ꓖꓳ ꓡꓱ ꓪ꓿ ꓖꓳ ꓟ ꓐꓴ ꓓꓴ ꓢꓴ ꓐꓯˍ ꓟ ꓡꓰ ꓐꓰ ꓞꓳ ꓐꓳ ꓬꓳ-ꓢꓷ ꓡꓯꓼ ꓜꓲ ꓗꓪ ꓔꓱꓹ ꓗꓷ ꓟ ꓥꓳ꓿ ꓖꓳ ꓡꓱ ꓠꓬꓲ ꓢꓲ ꓒꓽ ꓬꓰ-ꓢꓴ ꓔꓯ ꓔꓱꓹ ꓗꓷꓳ꓿ ꓢꓲ ꓒꓽ ꓬꓰ-ꓢꓴ ꓔꓯ ꓔꓱꓹ ꓗꓷ ꓕꓯ ꓠꓬ ꓮ ꓡꓲ ꓒꓬꓱꓼ ꓡ ꓠꓴ ꓪꓽ ꓡꓰ ꓡꓱꓼ ꓜꓴ ꓗꓪ ꓟꓯꓼ ꓤ ꓡꓳꓸ ꓠꓬꓲ ꓫꓵꓽ ꓡ ꓛꓳ ꓕꓲ ꓪꓴ ꓕꓲ ꓪꓴ ꓔꓯ ꓢꓲ ꓟꓯꓼ ꓮ ꓡꓲ ꓐꓯ ꓡꓱꓼ ꓜꓴ ꓗꓪ ꓟꓯꓼ ꓡꓳꓸ ꓠꓬꓲ ꓫꓵꓽ ꓠꓴ ꓪꓽ ꓟꓳꓻ ꓠꓬꓲ ꓡꓱꓼ ꓜꓴ ꓗꓪ ꓟꓽ ꓟꓳꓻ ꓠꓬꓲ ꓟꓽ ꓖꓳ ꓗꓪ ꓡꓱꓼ ꓜꓴ ꓗꓪ ꓡꓳꓸ ꓢꓴ ꓕꓲ ꓣꓳ ꓠꓽ ꓟꓳꓻ ꓔꓬ ꓥꓳ ꓟꓽ ꓥ꓿ ꓖꓳ ꓗꓪ ꓫꓵꓽ ꓢꓴ ꓡꓰ ꓬꓰ ꓗꓪ ꓫꓵꓽ ꓢꓴ ꓔꓱꓹ ꓠꓬꓲ ꓢꓴ ꓮ ꓡꓲ ꓢꓲ ꓖꓳ ꓡꓱ ꓟꓲ ꓢꓲ ꓒꓽ ꓬꓰ-ꓢꓴ ꓔꓯ ꓔꓱꓹ ꓗꓷ ꓕꓯ ꓠꓬ ꓮ ꓡꓲ ꓫꓵꓽ ꓬꓲ ꓔꓬ ꓐꓯ ꓠꓬ ꓕꓲ ꓠꓬ ꓟꓯꓼ ꓤ ꓖꓶ ꓡꓳꓸ ꓔꓬ ꓙꓳ ꓕꓲ ꓮꓸ ꓫꓵ ꓡꓳꓸ ꓔꓬ ꓟꓯꓼ ꓤ ꓡꓳꓸ ꓟ ꓠꓬ ꓕꓱ ꓡꓱ ꓐꓯ ꓫꓵ ꓕꓱ ꓕꓱ ꓣꓳ ꓟ ꓠꓬ ꓬꓲ ꓢꓯꓸ ꓔꓬ ꓕꓯ ꓬꓲ ꓠꓬ ꓢ ꓠꓬ ꓢꓯꓸ ꓡ ꓐꓯˍ ꓟ ꓖꓳ ꓡꓱ ꓡꓳꓸ ꓡꓯ ꓐꓯ ꓫꓵ꓿ ꓝꓮꓲ ꓠꓬ ꓮꓽ ꓧꓪꓹ ꓬꓲ ꓛꓳꓽ ꓒꓯꓹ ꓠꓲ ꓘꓴꓽ ꓔꓯ ꓙꓰˍ ꓟꓽ ꓢꓷ ꓐꓯ ꓢꓲ ꓟꓯꓼ ꓤ ꓡꓳꓸ ꓔꓬ ꓙꓳ꓿ ꓖꓳ ꓗꓪ ꓪ ꓔꓲ ꓬꓲ ꓔꓳꓹ ꓠꓷꓼ ꓓꓴ ꓥ ꓟꓲ ꓔꓶ ꓐꓰ ꓠꓴ ꓤ ꓮꓽ ꓟ ꓫꓱ ꓟꓽ ꓓ ꓐꓯˍ ꓟ ꓬꓲ ꓔꓬ꓿ ꓠꓴ ꓢꓪꓸ ꓠꓬꓲ ꓞꓳ ꓫꓵꓻ ꓕꓲ ꓣꓳ ꓔꓯ ꓮꓸ ꓫꓵ ꓐꓴ ꓡꓴ ꓕꓱ ꓡꓱ ꓬꓰˍ꓿ ꓞꓳ ꓫꓵꓻ ꓕꓲ ꓣꓳ ꓔꓯ ꓮꓸ ꓫꓵ ꓐꓴ ꓡꓴ ꓕꓱ ꓡꓱ ꓬꓰˍ꓿ ꓣꓳ ꓕꓱ ꓡꓱ ꓓꓵꓽ ꓙꓽ ꓓꓳ ꓙꓳ꓿ ꓖꓳ ꓕꓯ ꓢꓲ ꓒꓽ ꓬꓰ-ꓢꓴ ꓬꓲ ꓐꓯˍ ꓟ ꓐꓯ ꓘꓶꓽ ꓕꓲ ꓟ ꓑꓶꓸ ꓓꓴ ꓥ ꓐꓷ ꓥ꓿ ꓟ-ꓕꓲ-ꓕꓳ ꓶ 17 ꓕꓱ ꓗꓪ ꓕꓱ ꓡꓱ ꓐꓯˍ ꓐꓷ ꓕꓲ꓾ ꓟ-ꓕꓲ-ꓕꓳ 17 ꓕꓱ 17 ꓕꓱ 22 ꓝꓲꓸ ꓗꓪ ꓕꓱ ꓡꓱ ꓐꓯˍ꓿ ꓬꓲ ꓪꓽ ꓖ-ꓡꓲ-ꓡꓲ ꓗꓪ ꓙꓰ ꓔꓬ ꓢꓰꓽ ꓕꓯ ꓬꓰ-ꓢꓴ ꓡꓰ ꓬꓲ ꓛꓳꓽ ꓒꓯꓹ ꓐꓴ ꓔꓯ ꓡ ꓞꓳ ꓮ ꓐꓲ ꓠꓽ ꓞꓳ ꓤ ꓡꓯꓼ ꓒꓯꓹ ꓗꓪ ꓡꓯꓼ ꓙꓱ ꓗꓷˍ ꓥꓳ꓿ ꓬꓲ ꓪꓽ ꓡꓰ ꓬꓲ ꓔꓯ ꓢꓰꓼ ꓗꓷ ꓢꓲ ꓢ ꓠꓬꓲ ꓕꓲ ꓠꓬꓲ ꓗꓪ ꓠꓬ ꓬꓲ ꓢꓯꓸ ꓬꓲꓼ ꓡ ꓥꓳ ꓐꓯˍ ꓠꓬꓲ ꓛꓳꓽ ꓒꓯꓹ ꓐꓴ ꓠꓽ ꓮꓽ ꓘꓶꓸ ꓠꓲꓹ ꓟ ꓫꓸ ꓡꓳ ꓕꓲ꓿ ꓖꓳ ꓡꓱ ꓢꓲ ꓒꓽ ꓬꓰ-ꓢꓴ ꓬꓲ ꓟꓷꓽ ꓠꓷꓹ ꓗꓪˍ ꓟꓲ ꓥꓪ ꓠꓽ ꓫꓵꓻ ꓥꓳ ꓙꓳ ꓕꓲ꓿ ꓬꓲꓼ ꓤ ꓠꓬꓲ ꓤ ꓐꓴ ꓣꓳ ꓡꓰ ꓮ ꓠꓯ ꓥ ꓠꓯꓸ ꓦꓬꓼ ꓫꓵꓻ ꓥꓳ ꓟ ꓐꓯ ꓕꓯ ꓣꓳ ꓡꓰ ꓮ ꓡꓲ ꓓꓵꓽ ꓙꓽ ꓠꓬꓲ ꓔ꓾ ꓫꓵꓽ ꓤ ꓧꓪ ꓤ ꓡꓰ ꓓꓵꓽ ꓙꓽ ꓠꓬꓲ ꓔ꓿ ꓮ ꓟ ꓡꓰ ꓓꓵꓽ ꓙ ꓟꓽ ꓑꓶꓸ ꓠꓴ ꓡꓯ ꓕꓽ ꓐꓯ ꓟ ꓮ ꓔꓳ ꓕꓽ ꓐꓯ ꓚꓳ ꓟ ꓐꓯ ꓘꓶ ꓛꓳ ꓡ ꓟ ꓣꓳ ꓕꓲ ꓐꓯ ꓚꓰ ꓥꓳ ꓡꓯ꓿ ꓮ ꓟ ꓡꓰ ꓥ ꓠꓯꓸ ꓦꓬꓼ ꓫꓵꓽ ꓥꓳ ꓠꓽ ꓮ ꓟ ꓡꓰ ꓐꓯ ꓡꓰ ꓐꓯ ꓢꓴ ꓟꓽ ꓙꓳ ꓐꓯ ꓥꓳ ꓡꓯ ꓟ ꓥ꓿ ꓖꓳ ꓡꓱ ꓟꓲ ꓢꓲ ꓒꓽ ꓬꓰ-ꓢꓴ ꓙꓲ-ꓢꓴ ꓠꓬ ꓫꓵꓻ ꓥꓳ ꓙꓳ ꓕꓲ ꓫꓵꓻ ꓟ ꓡꓰ ꓟꓽ ꓞꓲ ꓢ ꓠꓬꓲ ꓗꓪ ꓡꓰ ꓐꓯ ꓫꓵꓻ ꓗꓪ ꓐꓰ ꓟꓲ ꓢꓯꓸ ꓬꓲꓼ ꓡ ꓢꓰꓽ ꓥꓳ ꓐꓯ ꓟ ꓕꓲ ꓐꓯ ꓘꓶꓽ ꓕꓲ ꓟ ꓔꓯ ꓛꓳ ꓢꓲ ꓠꓲ ꓟꓯꓼ ꓜꓽ ꓜꓶꓽ ꓜꓽ ꓜꓽ ꓪꓽ ꓠꓬꓲ ꓠꓬꓲ ꓡꓳꓸ ꓔꓬ ꓪ꓾ ꓪ ꓔꓲ ꓔꓳꓹ ꓠꓷꓼ ꓓꓴ ꓥ ꓟꓲ ꓔꓳꓹ ꓠꓷꓼ ꓔ ꓪ꓾ ꓕꓱ ꓡꓱ ꓐꓰ ꓡꓱꓼ ꓜꓴ ꓗꓪ ꓡꓳꓸ ꓔꓬ ꓐꓷ ꓥ꓿ ꓖꓳ ꓡꓱ ꓠꓬꓲ ꓬꓲꓼ ꓤ ꓠꓬꓲ ꓤ ꓐꓴ ꓢꓲ ꓒꓽ ꓬꓰ-ꓢꓴ ꓠꓬ ꓚꓵ ꓚꓵ ꓫꓵꓻ ꓗꓪ ꓐꓰ ꓢꓯꓸ ꓡ ꓟ ꓬꓲ ꓚꓲ ꓛꓲ ꓡꓰ ꓫꓸ ꓕꓱ ꓗꓷ ꓟ ꓑꓶꓸ ꓓꓴ ꓥꓳ꓿ ꓖꓳ ꓡꓱ ꓠꓬꓲ ꓢꓲ ꓒꓽ ꓬꓰ-ꓢꓴ ꓫꓵꓻ ꓗꓪ ꓐꓰ ꓢꓯꓸ ꓡ ꓟ ꓗꓸ ꓚꓵ ꓠꓬꓲ ꓬꓲ ꓪꓴꓸ ꓕꓲ ꓘꓶꓽ ꓠꓬꓲ ꓡꓱꓼ ꓜꓴ ꓬꓲ ꓖꓳ ꓟꓳˍ ꓙꓳ ꓕꓲ ꓢꓴ ꓟꓽ ꓥ ꓥ ꓐꓯ ꓒꓬꓽ ꓢꓴ ꓠꓬ ꓡꓰ ꓐꓯˍ ꓐꓯ ꓕꓯ ꓠꓬꓲ ꓬꓲ ꓪꓽ ꓠꓯ ꓡꓱꓼ ꓜꓴ ꓟꓽ ꓥ ꓥꓳ ꓠꓱꓸ ꓐꓯ ꓕꓲ ꓟ ꓗꓪ ꓙꓰ ꓞꓳ ꓫꓬꓼ ꓠꓯ ꓕꓱ ꓡꓱ ꓟꓽ ꓥ ꓥ ꓐꓯ ꓒꓬꓽ ꓢꓴ ꓙꓳˍ꓿ ꓮ ꓡꓲ ꓢꓲ ꓠꓲ ꓡꓱꓼ ꓜꓴ ꓠꓱꓸ ꓐꓯ ꓕꓲ ꓗꓪ ꓙꓰ ꓞꓳ ꓙꓰˍ ꓟꓽ ꓙꓲ ꓟꓽ ꓕꓯ ꓔꓶꓸ ꓟ ꓐꓰ ꓔꓵꓸ ꓟ ꓚꓵ ꓠꓬꓲ ꓪꓽ ꓟꓬ ꓢꓶꓽ ꓕꓳ ꓕꓳ ꓟꓳꓻ ꓔ ꓫꓵꓽ ꓥꓳ꓿ ꓐꓶꓽ ꓟꓵˍ ꓡꓰ ꓟꓽ ꓥ꓾ ꓧꓪꓽ ꓒꓴ ꓟꓵˍ ꓡꓰ ꓟꓽ ꓥ꓾ ꓬꓲ ꓪꓽ ꓟꓵ ꓬꓲ ꓪꓽ ꓘꓹ ꓬꓲ ꓪꓽ ꓡꓳ ꓗꓪ ꓮ ꓡꓲ ꓝꓲ ꓥꓳꓽ ꓠ ꓥ꓾ ꓮ ꓡꓲ ꓝꓲ ꓥꓳꓽ ꓠ ꓥꓳꓽ ꓟꓽ ꓚꓰ꓿ ꓖꓳ ꓡꓱ ꓠꓬꓲ ꓢꓲ ꓒꓽ ꓬꓰ-ꓢꓴ ꓡꓯꓼ ꓜꓴ ꓬꓲ ꓖꓳꓽ ꓟꓳˍ ꓟ ꓠꓬ ꓢꓲ ꓒꓽ ꓬꓰ-ꓢꓴ ꓢꓯꓸ ꓬꓲꓼ ꓡ ꓟ ꓗꓸ ꓚꓵ ꓥꓳ꓿ ꓖꓳ ꓗꓪ ꓡ ꓞꓳ ꓐꓴ ꓠꓬꓲ ꓪꓰ ꓔꓯ ꓠꓴ ꓪꓽ ꓟ ꓔꓯ ꓧꓪ ꓔꓬ ꓐꓯ ꓔꓯ ꓥꓪ ꓠꓴ ꓬꓰ-ꓢꓴ ꓔꓯ ꓧꓪ ꓔꓬ ꓡꓯ ꓐꓯ ꓔꓯ ꓬꓰ ꓕ ꓟꓽ ꓔꓬ ꓡꓯ꓿ ꓠꓴ ꓬꓲ ꓪꓽ ꓬꓲ ꓡꓯꓼ ꓜꓴ ꓗꓪ ꓔꓱꓹ ꓠꓬꓲ ꓬꓲ ꓠꓬ ꓢꓯꓸ ꓬꓲꓼ ꓙꓳ ꓡꓯ꓾ ꓖꓪ ꓢꓪꓸ ꓡꓯ꓾ ꓖ-ꓡꓲ-ꓡꓲ ꓗꓪ ꓙꓰꓳ ꓡꓯ꓿ ꓟꓴꓽ ꓗꓪ ꓝꓲ ꓡꓳ ꓕꓱ ꓡꓱ ꓐꓯ ꓖꓶ ꓡ ꓥ꓿ ꓖꓳ ꓡꓱ ꓠꓬꓲ ꓢꓲ ꓒꓽ ꓬꓰ-ꓢꓴ ꓫꓵꓻ ꓗꓪ ꓐꓰ ꓢꓯꓸ ꓡ ꓟ ꓠꓬꓲ ꓡꓱꓼ ꓜꓴ ꓬꓲ ꓖꓳ ꓟꓳˍ ꓡꓳ ꓐꓯˍ ꓟ ꓠꓬꓲ ꓗꓸ ꓚꓵ ꓓꓽ ꓟ ꓥꓳ꓿ ꓠꓬꓲ ꓟꓲ ꓕꓲ ꓟꓲ ꓠꓯ ꓡꓱꓸꓼ ꓗꓪ ꓡꓰ ꓗꓪ ꓔꓱꓹ ꓠꓬꓲ ꓢꓴ ꓥ ꓟꓲ ꓬꓲꓼ ꓤ ꓠꓬꓲ ꓤ ꓐꓴ ꓮꓽ ꓠꓱ ꓗꓪ ꓟ ꓫꓵꓻ ꓢꓴ ꓬꓲ ꓪꓵꓽ ꓙꓳˍ ꓥꓳ꓿ ꓖꓳ ꓡꓱ ꓟꓲ ꓢꓲ ꓒꓽ ꓬꓰ-ꓢꓴ ꓡꓯꓼ ꓜꓴ ꓠꓽ ꓬꓲ ꓖꓳ ꓠꓬꓲ ꓟꓲ ꓗꓪ ꓛꓲˍ ꓟꓲ ꓬꓲ ꓪꓽ ꓕꓱ ꓡꓱ ꓫꓬꓹ ꓗꓷ ꓔ ꓟ ꓗꓪˍ ꓟꓲ ꓖꓳ ꓡꓱ ꓔꓲ ꓥꓳ ꓥ꓿ ꓠꓬꓲ ꓘꓶꓻ ꓕꓲ ꓘꓶꓽ ꓗꓪ ꓠꓬ ꓟ-ꓖ-ꓓ-ꓡꓲ ꓢꓴ ꓔꓯˍ ꓟꓲ ꓟꓳꓸ ꓖꓶˍ ꓡꓳ ꓐꓯˍ꓿ ꓤ ꓟꓶ ꓤ ꓕꓱ ꓟ ꓮ ꓟꓬ ꓟꓽ ꓞꓲ ꓠꓲꓹ ꓡꓱ꓾ ꓮ ꓟꓬ ꓟꓽ ꓞꓲ ꓚꓵ ꓪꓴꓽ꓿ ꓠꓴ ꓪ ꓔꓲ ꓡꓰ ꓕꓽ ꓖꓰ ꓐꓯ ꓢꓲ ꓠꓴ ꓙꓲ ꓑꓶꓸ ꓟ ꓢꓪ ꓠꓬꓲ ꓟ ꓢꓪ ꓓꓽ ꓤ ꓟꓶ ꓤ ꓐꓴ ꓔꓯ ꓟꓳꓸ ꓐꓯ ꓓꓽ ꓠꓬꓲꓸ ꓟꓬꓽ ꓕꓲ ꓡꓱ꓿ ꓤ ꓟꓶ ꓤ ꓐꓴ ꓠꓬ ꓠꓲꓹ ꓟ ꓪꓴꓽˍ ꓟ ꓚꓵ ꓚꓵ ꓓꓰ ꓥ ꓐꓷ ꓥ꓿ ꓠꓲꓹ ꓟ ꓪꓴꓽˍ ꓟ ꓠꓲꓹ ꓡꓱˍ ꓟ ꓮ ꓡꓲ ꓕꓲ ꓘꓴ ꓜꓲ ꓞꓳ ꓗꓪ ꓡꓳꓸ ꓠꓬ ꓟꓶ ꓤ ꓟꓶ ꓤ ꓠꓬ ꓚꓵ ꓚꓵ ꓠꓲꓹ ꓡꓱˍ ꓟ ꓔꓯ ꓡꓳꓸ ꓟꓳˍ꓿ ꓮ ꓡꓲ ꓗꓪ ꓢꓴ ꓜꓲ ꓓꓴ ꓗꓪ ꓥ ꓟꓲ ꓤ ꓟꓶ ꓤ ꓟꓬ꓾ ꓮꓸ ꓫꓵ ꓜꓻ ꓚꓬꓴ ꓪꓴꓽ ꓚ ꓡꓰ ꓤ ꓟꓶ ꓤ ꓟꓬ꓾ ꓣꓱꓽ ꓙ ꓟ ꓗꓪ ꓕꓱ ꓡꓱ ꓥꓳ꓾ ꓠꓲꓹ ꓪꓴꓽˍ ꓟ ꓕꓱ ꓡꓱ ꓥꓳ꓿ ꓥꓪ ꓠꓴ ꓞꓳ ꓒ ꓤ ꓜꓲ ꓓꓴ ꓕꓲ ꓧꓪꓹ ꓟꓽ ꓬꓲ ꓠꓬꓲ ꓢꓲ ꓟ꓿ ꓖꓳ ꓡꓱ ꓠꓬꓲ ꓟ-ꓖ-ꓓ-ꓡꓲ ꓢꓴ ꓟ ꓡꓰ ꓕꓱ ꓕꓲ ꓣꓳ ꓥ ꓟꓲ ꓚꓵ ꓚꓵ ꓦ ꓗꓪ ꓠꓲꓹ ꓪꓴꓽ ꓢꓲ ꓒꓽ ꓔꓯ ꓟꓳꓻ ꓠꓲꓹ ꓫꓵˍ ꓟ ꓠꓲꓹ ꓟ ꓬꓲ ꓠꓯꓸꓼ ꓗꓪ ꓙꓳˍ ꓟ ꓡꓰ ꓐꓰ ꓗꓹ ꓥ꓿ ꓖꓳ ꓡꓱ ꓠꓬꓲ ꓟ-ꓖ-ꓓ-ꓡꓲ ꓢꓴ ꓟ-ꓡꓲ ꓔꓯˍ ꓟꓲ ꓢꓲ ꓒꓽ ꓬꓰ-ꓢꓴ ꓟꓳꓸ ꓖꓶˍ ꓡꓳ ꓐꓰ ꓟ-ꓕꓲ-ꓕꓳ 28 ꓕꓱ 1 ꓝꓲ ꓗꓪ ꓕꓱ ꓡꓱ ꓐꓯ ꓔ ꓥ꓿ ꓝꓮꓲ ꓠꓬ ꓟ-ꓕꓲ-ꓕꓳ 28 ꓕꓱ ꓗꓪ 97 ꓝꓲ ꓗꓪ ꓠꓬ ꓤ ꓟꓶ ꓤ ꓜꓴ ꓔꓯˍ ꓟꓲ ꓟꓳꓸ ꓖꓶˍ ꓡꓳ ꓐꓯ꓿ ꓮ ꓡꓲ ꓕꓲ ꓣꓳ ꓔꓯˍ ꓟꓲ ꓠꓲꓹ ꓟ ꓗꓳꓸ ꓖꓶ ꓠꓹ ꓟ ꓥꓪ ꓠꓬ ꓢꓯꓸ ꯌꯦ ꓡꓳ ꓐꓯˍ ꓟ ꓢꓷꓸ ꓡꓰ ꓓꓴ ꓤ ꓟꓶ ꓤ ꓜꓴ ꓔꓯˍ ꓟꓲ ꓟꓳꓸ ꓖꓶˍ ꓡꓳ ꓐꓯ꓿ ꓝꓮꓲ ꓠꓬ ꓔꓱ ꓟ ꓠꓲ ꓵ ꓢꓲ ꓠꓽ ꓓ ꓟ-ꓕꓲ-ꓕꓳ 28 ꓕꓱ ꓗꓪ ꓟ-ꓕꓲ-ꓕꓳ 28 ꓕꓱ 11 ꓗꓪ ꓐꓰ 15 ꓤ ꓟꓶ ꓤ ꓐꓴ ꓙꓰ ꓔꓬ ꓕꓯ ꓦꓴ ꓠꓬꓹ ꓢꓴ ꓟꓯꓼ ꓕꓲ ꓐꓱ ꓠꓽ ꓒꓱ ꓗꓪ ꓬꓲꓼ ꓙꓰ ꓢꓲ ꓖꓳ ꓗꓪ ꓗꓷ ꓡꓰˍ ꓟ ꓫꓵꓽ ꓪꓴ ꓮꓽ ꓙꓵ ꓔꓲ ꓒ ꓪꓴꓸ ꓓꓵ ꓣꓱꓽ ꓢꓴ ꓔꓯ ꓐꓯ ꓖꓶˍ ꓡꓳ꓿ ꓔꓲ ꓒ ꓐꓴ ꓐꓰ ꓞꓳ ꓪꓴꓽ ꓞꓳ ꓔꓲ ꓐꓴ ꓜꓲꓼ ꓡꓯꓽ ꓘꓳ ꓢꓲ ꓖꓪ ꓙꓱ ꓗꓷ ꓠꓬ ꓟꓯꓼ ꓒ ꓐꓴ ꓔꓯ ꓒꓴ ꓮꓽ ꓟꓬꓹ ꓖꓶ ꓢꓲ ꓠꓴ ꓪꓽ ꓠꓬ ꓢ ꓘꓪ ꓥꓪ ꓠꓴꓽ ꓬꓲꓼ ꓟꓶ ꓔꓬ ꓕꓯ ꓬꓲ ꓛꓳꓽ ꓒꓯꓹ ꓐꓴ ꓡ ꓢꓲ ꓬꓲ ꓫꓵꓻ ꓟꓳ ꓘꓴꓽ ꓔꓯꓹ ꓙꓰ ꓐꓷ ꓐꓲ ꓐꓯ꓿ ꓝꓮꓲ ꓓꓳꓽ ꓕꓱ ꓟ ꓫꓴ ꓙꓲꓽ ꓒ ꓑ ꓙꓽ ꓡꓰˍ ꓟꓲ ꓥꓪ ꓠꓴꓽ ꓡꓰ ꓬꓲ ꓔꓯ ꓠꓴ ꓪꓽ ꓐꓱ ꓶ ꓫꓸ ꓕꓱ ꓙ ꓢꓲ ꓠꓴ ꓪꓽ ꓔꓯ ꓮ ꓡꓲ ꓟꓽ ꓗꓷ ꓡꓰ ꓝꓲ ꓐꓯˍ ꓡꓳ꓿ ꓟꓯꓼ ꓒ ꓐꓴ ꓠꓬ ꓒꓴ ꓣꓴ ꓢꓲ ꓬꓲ ꓪꓽ ꓔꓯ ꓟꓸ ꓔ ꓟ ꓡꓰ ꓐꓰ ꓬꓰˍ ꓡꓳ꓿ ꓐꓯ ꓘꓶꓽ ꓕꓱ ꓟ ꓠꓬꓲ ꓠꓬꓲꓸ ꓠꓬꓲ ꓗꓪ ꓛꓲ ꓬꓴ-ꓔ ꓡ ꓞꓳ ꓗꓳ ꓡꓳ ꓗꓪ ꓚ ꓔꓬ ꓡꓳ ꓐꓯˍ꓿ ꓖꓳ ꓗꓪ ꓡꓱꓼ ꓜꓴ ꓗꓪ ꓡꓳꓸ ꓢꓴ ꓠꓬ ꓟꓯꓼ ꓒ ꓥꓳ ꓡꓯ꓾ ꓪꓽ ꓠꓬꓲ ꓠꓬ ꓐꓽ ꓥꓶ ꓔꓯ ꓠꓬꓲ ꓮꓸ ꓕꓽ ꓔꓯ ꓠꓬꓲ ꓡꓳꓸ ꓔꓬ꓿ ꓖꓳ ꓡꓯ ꓟꓲ ꓬꓲ ꓪꓽ ꓠꓽ ꓫꓵꓻ ꓢꓴ ꓡꓰ ꓐꓰ ꓗꓷ ꓡꓱ ꓐꓯˍ ꓥ꓿ ꓖꓳ ꓕꓯ ꓠꓬ ꓠꓲꓹ ꓞꓹ ꓠꓲꓹ ꓧꓳꓽ ꓔꓷꓹ ꓙꓰ ꓢꓲ ꓠꓲ ꓮ ꓠꓯ ꓞꓳ ꓪꓴꓽ ꓐꓴ ꓕꓱ ꓕꓱ ꓗꓷ ꓡꓰ ꓟ ꓕꓱ ꓡꓱ ꓗꓷ ꓡꓰ ꓟ ꓕꓱ ꓡꓱ ꓗꓷ ꓡꓰ ꓐꓯ ꓕꓽ ꓟꓽ ꓪꓴꓸ ꓔꓬ ꓟꓽ ꓪꓴꓸ ꓔꓬ ꓐꓯ ꓢꓲ ꓡꓲ ꓬꓰ ꓬꓲ ꓪꓽ ꓡꓲ ꓬꓰ ꓘꓶꓽ ꓕꓴ ꓗꓷ ꓟ ꓒꓴ ꓐ ꓒꓴ ꓐ ꓟꓽ ꓖꓶ ꓠꓵˍ ꓡꓯ ꓥ꓿ ꓒꓴ ꓐ ꓖꓶ ꓖꓳ ꓡꓱ ꓥ ꓟꓲ ꓒꓴ ꓐ ꓖꓶˍ ꓟ ꓗꓪ ꓐꓰ ꓘꓶꓽ ꓕꓴ ꓗꓷ ꓟ ꓗꓪ ꓐꓰ ꓬꓰ-ꓢꓴ ꓢꓯꓸ ꓬꓲꓼ ꓡ ꓟ ꓔꓯ ꓗꓽ ꓔ ꓟ ꓐ ꓡ꓿ ꓬꓰ-ꓢꓴ ꓙꓲ-ꓢꓴ ꓠꓬꓲ ꓬꓲ ꓗꓳ ꓓꓵ ꓢꓯꓸ ꓬꓲꓼ ꓡ꓿ ꓬꓲ ꓦ ꓢꓯꓸ ꓡ ꓫꓵꓽ ꓟ ꓥ ꓟ ꓬꓲ ꓗꓳ ꓓꓵ ꓬꓲ ꓑꓰꓹ ꓢꓲ ꓒꓽ ꓬꓰ-ꓢꓴ ꓢꓯꓸ ꓬꓲꓼ ꓡꓺꓳ꓿ ꓒꓴ ꓖꓶ ꓥ ꓟꓲ ꓟꓽ ꓖꓶ ꓥ ꓟꓲ ꓢꓲ ꓒꓽ ꓬꓰ-ꓢꓴ ꓠꓬ ꓫꓵꓻ ꓗꓪ ꓐꓰ ꓢꓯꓸ ꓬꓲꓼ ꓡꓺꓳ꓿ ꓖꓳ ꓡꓱ ꓠꓬꓲ ꓟꓯꓼ ꓒ ꓐꓴ ꓔꓯ ꓘꓶꓽ ꓕꓴ ꓒꓴ ꓖꓶˍ ꓟ ꓠꓬ ꓬꓰ-ꓢꓴ ꓢꓯꓸ ꓬꓲꓼ ꓡꓺꓳ ꓐꓯˍ ꓟ ꓡꓯꓼ ꓫꓵ ꓟꓸ ꓖꓶˍ ꓟ ꓗꓹ ꓛꓲ ꓕꓲ ꓟ ꓥꓳ ꓥ꓿ ꓝꓮꓲ ꓠꓬ ꓬꓲ ꓟ ꓪꓴ ꓢꓶꓽ ꓙ ꓖꓴ ꓗꓪ ꓙꓰ ꓔꓯ ꓛꓳꓽ ꓒꓯꓹ ꓠꓬꓲ ꓣꓳ ꓔꓯ ꓟꓲ ꓟꓳꓸ ꓖꓶˍ꓿ ꓠꓲꓹ ꓟ ꓫꓸ ꓫꓸ ꓐꓰ ꓙꓰ ꓔꓯ ꓢꓲ ꓒꓽ ꓬꓰ-ꓢꓴ ꓠꓬ ꓒ ꓕꓲ ꓡ ꓢꓲ ꓠꓲ ꓠꓴ ꓪꓽ ꓫꓵꓽ ꓫꓸ ꓕꓱ ꓡꓯꓽ ꓘꓳ ꓔꓬ ꓡ ꓐꓯ ꓔꓯ ꓠꓴ ꓟꓽ ꓢꓷꓸ ꓖ ꓖꓪ ꓒꓬꓱꓽˍ ꓟ ꓫꓵꓽ ꓪꓴ ꓕꓱ ꓡꓱ ꓕꓱ ꓡꓱ ꓥ ꓡꓯ ꓕꓲ ꓚ ꓖꓳ ꓔꓯ ꓮ ꓐ ꓗꓪ ꓬꓲꓼ ꓔ ꓖꓴ ꓗꓪ ꓛꓲ ꓕꓯ ꓢꓲ ꓒꓽ ꓬꓰ-ꓢꓴ ꓠꓯ ꓑꓸ ꓑꓸ ꓟ ꓦꓶꓹ ꓔ ꓬꓰ-ꓢꓴ ꓙꓱ ꓒꓲ ꓣꓳ ꓖꓳ ꓕꓯ ꓖꓳ ꓠꓬꓲꓽ ꓫꓸ ꓡꓰ ꓫꓸ ꓕꓱ ꓡꓯꓽ ꓘꓳ ꓔꓬ ꓕꓲ ꓣꓳ ꓟ ꓠꓬ ꓘꓹ ꓡꓰ ꓐꓽ ꓟꓬ ꓥ꓿ ꓬꓲ ꓪꓽ ꓠꓬꓲꓽ ꓫꓸ ꓡꓰ ꓐꓯ ꓡꓯꓽ ꓘꓳ ꓔꓬ ꓮ ꓠꓯ ꓮꓽ ꓢꓴ ꓔ ꓗꓷ ꓙ ꓖꓴ ꓣꓱꓽ ꓫꓵꓸ ꓕꓲ ꓡ ꓔ ꓗꓷ ꓬꓰ-ꓢꓴ ꓔꓯ ꓕꓲ ꓟꓶ ꓓꓰ ꓕꓯ ꓪꓴꓽ ꓫꓬ ꓗꓷ ꓣꓳ ꓗꓹ ꓫꓵꓻ ꓚ ꓟꓽ ꓪ ꓡꓯ꓿ ꓪꓴꓸ ꓡꓰ ꓖꓶ ꓠꓲ ꓕꓱ ꓕꓽ ꓠꓲꓹ ꓟ ꓟ ꓠꓽ ꓮꓸ ꓔꓳꓸ ꓡꓰ ꓕꓲ ꓡꓱ ꓡꓱ ꓡ ꓡꓯ ꓐꓯ ꓪꓴꓽ ꓫꓵ꓿ ꓖꓳ ꓡꓱ ꓠꓬꓲ ꓢꓲ ꓒꓽ ꓬꓰ-ꓢꓴ ꓔꓯ ꓠꓲꓹ ꓠꓵ ꓢꓴ ꓠꓲꓹ ꓟ ꓠꓯꓸꓼ ꓗꓪ ꓕꓯˍ ꓟꓲ ꓠꓲꓹ ꓟ ꓠꓬꓲ ꓮꓸ ꓔꓳꓸˍ ꓐꓰ ꓡꓱ ꓠ ꓗꓹ ꓐꓷ ꓐꓯˍ ꓟ ꓔꓯ ꓡꓳꓸ ꓟꓳˍ ꓡꓳ꓿ ꓖꓳ ꓡꓱ ꓠꓬꓲ ꓬꓲ ꓟ ꓪꓴ-ꓢ ꓙ ꓖꓴ ꓗꓪ ꓡ ꓞꓳ ꓠꓬꓲ ꓣꓳ ꓔꓯˍ ꓟꓲ ꓟꓳꓸ ꓖꓶˍ ꓡꓳ ꓐꓰ ꓡꓴꓽ ꓘꓹ ꓕꓳ ꓶ 24 ꓕꓱ 13 ꓝꓲ ꓗꓪ ꓐꓰ ꓖꓳ ꓐꓳ ꓵ ꓕꓯ ꓡꓳꓸ ꓟꓳˍ꓿ ꓝꓮꓲ ꓠꓬꓲ ꓝꓲ ꓓꓴ ꓐꓴ ꓔꓯˍ ꓟꓲ ꓟꓳꓸ ꓖꓶˍ꓾ ꓕꓳ ꓟ ꓔꓯˍ ꓟꓲ ꓟꓳꓸ ꓖꓶˍ ꓙꓳ ꓕꓲ ꓕꓳ ꓟ ꓕꓲ ꓣꓳ ꓟ ꓮ ꓘꓶꓸ ꓫꓸ ꓥ ꓕꓳ ꓟ ꓕꓲ ꓟ ꓟ ꓠꓬꓲꓸ ꓟꓲ ꓕꓳ ꓟ ꓠꓬ ꓟꓽ ꓥ ꓐꓷ ꓥꓳ ꓥ꓿ ꓮ ꓡꓲ ꓬꓰ ꓕꓳ ꓟꓳ ꓖꓳ ꓦꓲ ꓠꓬꓲ ꓬꓰ-ꓢꓴ ꓟꓳꓸ ꓖꓶˍ ꓕꓲ ꓠꓬꓲ ꓬꓰ ꓟꓽ ꓔꓬ ꓐꓷ ꓗꓪ ꓙꓰ ꓟꓽ ꓢꓷꓸ ꓢꓲ ꓧꓪꓽ ꓥ ꓟꓽ ꓢ ꓫꓵꓽ ꓗꓪ ꓟꓽ ꓢꓷꓸ ꓣꓳ ꓥ꓿ ꓮ ꓡꓲ ꓠꓬ ꓥ ꓠꓴ ꓠꓽ ꓢꓲ ꓒꓽ ꓬꓰ-ꓢꓴ ꓔꓯ ꓟꓳꓻ ꓟꓽ ꓬꓰ ꓛꓲ ꓛꓲ ꓢꓯꓸ ꓡ ꓐꓷˍ ꓟ ꓐꓯ ꓔꓯ ꓥꓪ ꓟꓽ ꓙꓲ ꓮ ꓡꓲ ꓐꓯ꓾ ꓥꓪ ꓟꓬ ꓢꓶꓽ ꓗꓪ ꓟꓳꓻ ꓞꓲ ꓢꓲꓽ ꓥ ꓡꓯꓼ ꓒꓯꓹ ꓟ ꓠꓯ ꓡꓰ ꓐꓯ꓾ ꓬꓰ-ꓢꓴ ꓬꓲ ꓠꓻ ꓓꓴ ꓡꓰ ꓫꓴꓻ ꓪ ꓥꓪ ꓙꓲ ꓓꓴ ꓥ ꓐꓯꓳ꓿ ꓗꓷ ꓠꓯꓸ ꓕꓲ ꓠꓬꓲ ꓡꓯ ꓕꓳ ꓟ ꓔꓯ ꓟꓳꓸ ꓖꓶ ꓠꓹ ꓕꓳ ꓟꓳ ꓠꓴ ꓔꓱꓹ ꓠꓬ ꓗꓷ ꓠꓴ ꓫꓱꓹ ꓠꓬ ꓮꓸ ꓫꓵ ꓐꓯ ꓓꓴ ꓟꓽ ꓙꓳ꓿ ꓥꓪ ꓢꓲ ꓒꓽ ꓐꓰ ꓥꓪ ꓪꓴ-ꓢꓺꓳ ꓐꓯ ꓢꓲ ꓢꓲ ꓒꓽ ꓬꓰ-ꓢꓴ ꓔꓯ ꓣꓴ ꓠ ꓗꓷ ꓡꓰ ꓟ ꓥꓳ꓿ ꓖꓳ ꓡꓱ ꓠꓬꓲ ꓣꓳ ꓥ ꓟꓲ ꓓꓵꓽ ꓙꓽ ꓟꓬꓽ ꓟ ꓟꓽ ꓬꓰ ꓬꓰ ꓢꓲ ꓒꓽ ꓔꓯ ꓙꓵꓻ ꓠꓬ ꓢꓲ ꓒꓽ ꓔꓯ ꓥꓳ ꓡꓳꓸ ꓞꓳ ꓐꓱ ꓶ ꓠꓬ ꓮ ꓡꓲ ꓥ ꓟꓲ ꓣꓳ ꓐꓱ ꓶ ꓒꓬꓱꓼ ꓡ ꓓꓴ ꓬꓲ ꓚꓱ ꓙꓳˍ ꓥ꓿ ꓝꓲ ꓠꓬꓲ ꓢꓲ ꓒꓽ ꓬꓰ-ꓢꓴ ꓠꓬꓲ ꓖ-ꓡꓲ-ꓡꓲ ꓗꓪ ꓬꓲ ꓖꓳ ꓓꓱ ꓥ ꓟꓲ ꓟꓳꓸ ꓖꓶˍ ꓟ ꓬꓳ-ꓦ ꓕꓳ ꓶ 21 ꓕꓱ ꓗꓪ ꓐꓳ ꓔ ꓥ꓿ ꓝꓲ ꓠꓬꓲ ꓕꓲ ꓘꓳ-ꓡꓲ-ꓕꓴ ꓕꓳ ꓶ 15 ꓕꓱ 6 ꓝꓲ ꓗꓪ ꓠꓬꓲ ꓡ ꓞꓳ ꓥꓪꓽ ꓔꓳ ꓬꓲ ꓔꓯ ꓟꓳꓸ ꓖꓶˍ ꓡꓳ ꓕꓱ ꓡꓱ ꓐꓯˍ꓿ ꓝꓮꓲ ꓕꓲ ꓘꓳ-ꓡꓲ-ꓕꓴ ꓕꓳ ꓶ 15 ꓕꓱ 8 ꓝꓲ ꓗꓪ ꓠꓬꓲ ꓒꓳ-ꓡꓳ ꓔꓯ ꓟꓲ ꓟꓳꓸ ꓖꓶˍ ꓡꓳ ꓕꓱ ꓡꓱ ꓐꓯˍ꓿ ꓖꓳ ꓡꓱ ꓠꓬꓲ ꓢꓲ ꓒꓽ ꓬꓰ-ꓢꓴ ꓙꓲ-ꓢꓴ ꓠꓬ ꓟꓲ ꓠꓯ ꓗꓪ 40 ꓦꓬꓼ 40 ꓠꓬꓲ ꓔꓬ ꓗꓷ ꓗꓸ ꓠꓯꓸ ꓠꓬ ꓬꓲ ꓠꓬ ꓟꓴꓽ ꓗꓪ ꓕꓯꓽ ꓢꓲ ꓗꓪ ꓓꓯ ꓙꓰꓳ ꓐꓯˍ꓿ ꓦꓲ-ꓐꓬꓱ ꓕꓳ 1 ꓕꓱ 3 ꓝꓲ ꓗꓪ ꓠꓬ ꓪꓴ-ꓢ ꓡꓯꓼ ꓙ ꓗꓪ ꓠꓬꓲ ꓠꓹ ꓡꓰꓳ꓿ ꓠꓬꓲ ꓟꓲ ꓣꓳ ꓐꓱ ꓶ ꓬꓲꓼ ꓙ ꓔꓬ ꓡꓳ ꓕꓱ ꓡꓱ ꓐꓯˍ ꓥ꓿ ꓖꓳ ꓡꓱ ꓠꓬꓲ ꓢꓲ ꓒꓽ ꓬꓰ-ꓢꓴ ꓠꓬ ꓫꓵꓻˍ ꓟꓲ ꓣꓳ ꓐꓱ ꓶ꓾ ꓢꓯꓸ ꓬꓲꓼ ꓡ ꓟꓲ ꓣꓳ ꓐꓱ ꓶ꓾ ꓓꓯ ꓙꓲ ꓢꓲ ꓟꓴꓽ ꓗꓪ ꓕꓯꓽ ꓢꓲ ꓗꓪ ꓔꓬ ꓟꓲ ꓣꓳ ꓐꓱ ꓶ ꓬꓲꓼ ꓙ ꓔꓬ꓿ ꓝꓮꓲ ꓬꓳ-ꓦ ꓕꓳ ꓶ ꓗꓪ 14 ꓕꓱ ꓗꓪ ꓡꓰ ꓐꓯˍ ꓣꓳ ꓐꓱ ꓶ ꓦꓲ ꓡꓲ ꓫꓬꓹ ꓖꓶ ꓔꓬ ꓥ ꓐꓰ ꓕꓱ ꓡꓱ ꓐꓯ ꓔ ꓡꓳ꓿ ꓖꓳ ꓡꓱ ꓠꓬꓲ ꓠꓲꓹ ꓠꓵˍ ꓟ ꓬꓲꓼ ꓤ ꓠꓬꓲ ꓤ ꓐꓴ ꓢꓲ ꓒꓽ ꓬꓰ-ꓢꓴ ꓢꓯꓸ ꓔꓬ ꓟ ꓑꓶꓸ ꓓꓴ ꓣꓳ ꓥ ꓟꓲ ꓢꓯꓸ ꓔꓬ ꓟꓶˍ ꓟ ꓥ ꓡꓳ꓿ ꓒꓳ-ꓡꓳ ꓕꓱ ꓡꓱ ꓐꓯˍ ꓢꓲ ꓒꓽ ꓬꓰ-ꓢꓴ ꓟꓽ ꓢꓯꓸ ꓡꓺꓳ ꓫꓵꓽ ꓟꓸ ꓟꓲ ꓕꓲ ꓟ ꓚ ꓔꓬ ꓐꓯ ꓥꓪ ꓠꓽ ꓞꓳ ꓛꓲ ꓞꓳ ꓐꓬ ꓢꓴ ꓕꓲ ꓢꓴ ꓮꓽ ꓚꓵ ꓕꓲ ꓢꓴ ꓫꓱꓸ ꓤ ꓓꓴ ꓗꓷ ꓡꓰꓳ ꓐꓯˍ꓿ ꓖꓳ ꓡꓱ ꓟꓲ ꓢꓲ ꓒꓽ ꓬꓰ-ꓢꓴ ꓠꓬ ꓫꓵꓻ ꓗꓪ ꓢꓯꓸ ꓡ ꓟ ꓑꓶꓸ ꓓꓴ ꓥꓪ ꓠꓬ ꓬꓲ ꓐꓱ ꓶ ꓟꓲꓽ ꓬꓰˍ ꓥ ꓐꓰ ꓝꓲ ꓓꓴ ꓒꓳ-ꓡꓳ ꓥ ꓟꓲ ꓕꓱ ꓡꓱ ꓐꓰ ꓗꓷ ꓡ ꓟ ꓐꓯ ꓘꓶ ꓙꓳˍ꓿ ꓖꓳ ꓡꓱ ꓠꓬꓲ ꓬꓲꓼ ꓤ ꓠꓬꓲ ꓤ ꓐꓴ ꓢꓲ ꓒꓽ ꓠꓬ ꓠꓬꓲꓸ ꓟꓲ ꓥ ꓟꓲ ꓢꓯꓸ ꓔꓬ ꓥ꓾ ꓢ ꓖꓪ ꓥ ꓟꓲ ꓢꓯꓸ ꓔꓬ꓾ ꓕꓲ ꓞꓲꓼ ꓕꓲ ꓑ ꓢꓯꓸ ꓔꓬ ꓡꓳ꓿ ꓖꓳ ꓟ ꓐꓴ ꓓꓴ ꓓꓳꓹ ꓟꓴ ꓟꓴ ꓖꓪ ꓕꓳ ꓗꓪ 40 ꓚꓱꓹ ꓗꓪ ꓡꓰ ꓐꓯ ꓢꓲ ꓒꓽ ꓠꓬ ꓕꓲ ꓞꓲꓼ ꓕꓲ ꓑ ꓢꓯꓸ ꓔꓬ ꓡꓳ ꓐꓰ ꓓꓳꓹ ꓟꓴ ꓟꓴ ꓖꓪ 40 ꓚꓱꓹ ꓗꓪ ꓟꓲ ꓕꓱ ꓡꓱ ꓖꓪ ꓡꓳ ꓥ꓿ ꓖꓳ ꓡꓱ ꓠꓬꓲ ꓣꓳ ꓕꓱ ꓡꓱ ꓕꓲ ꓣꓳ ꓥ ꓟꓲ ꓢꓲ ꓒꓽ ꓬꓰ-ꓢꓴ ꓢꓯꓸ ꓬꓲꓼ ꓡ ꓟ ꓑꓶꓸ ꓓꓴ ꓣꓳ ꓥ ꓟꓲ ꓥꓳ ꓡꓳꓸ ꓓꓴ ꓙꓳˍ ꓥ꓿ ꓖꓳ ꓡꓱ ꓠꓬꓲ ꓢꓲ ꓒꓽ ꓬꓰ-ꓢꓴ ꓫꓸ ꓙꓵˍ ꓟ꓾ ꓢꓲ ꓒꓽ ꓬꓰ-ꓢꓴ ꓫꓵꓻˍ ꓟ꓾ ꓢꓲ ꓒꓽ ꓬꓰ-ꓢꓴ ꓟꓴꓽ ꓗꓪ ꓓꓯ ꓙꓰˍ ꓟ ꓮꓽ ꓚꓵ ꓠꓬ ꓣꓳ ꓟꓲ ꓠꓯ ꓡ ꓞꓳ ꓐꓱ ꓶ ꓥꓳ꓿ ꓖꓳ ꓡꓱ ꓠꓬꓲ ꓢꓲ ꓒꓽ ꓬꓰ-ꓢꓴ ꓫꓵꓻ ꓗꓪ ꓐꓰ ꓢꓯꓸ ꓡꓳ ꓟ ꓟꓷꓽ ꓠꓷꓹ ꓝꓸ ꓘꓶꓽˍ ꓟꓲ ꓕꓱ ꓡꓱ ꓥꓳ꓿ ꓒꓬꓱꓼ ꓬꓰˍ ꓟ ꓫꓵꓽ ꓪꓴꓻ ꓮꓽ ꓙꓵ ꓥ ꓟꓲ ꓕꓱ ꓡꓱ ꓥꓳ꓿ ꓢꓲꓽ ꓫꓬ ꓕꓳ ꓗꓪ ꓐꓯ ꓔ ꓟ ꓠꓬ ꓕꓲ ꓘꓶꓻ ꓡꓰ ꓮꓽ ꓔꓳ ꓟꓽ ꓖꓴ꓿ ꓬꓲ ꓖꓴ ꓟꓽ ꓥ ꓚꓵ ꓚꓵ ꓒꓬꓱꓼ ꓡ ꓟ ꓫꓵꓽ ꓪꓴ ꓥꓳ꓿ ꓖꓳ ꓡꓱ ꓠꓬꓲ ꓢꓲ ꓒꓽ ꓬꓰ-ꓢꓴ ꓔꓯ ꓟꓳꓸ ꓐꓯ ꓔ ꓟ ꓟꓷꓽ ꓠꓷꓹ ꓝꓸ ꓘꓶꓽˍ ꓟꓲ ꓕꓱ ꓡꓱ ꓥꓳ꓿ ꓒꓬꓱꓼ ꓗꓷ ꓟ ꓫꓵꓽ ꓪꓴꓻ ꓮꓽ ꓙꓵ ꓥ ꓟꓲ ꓕꓱ ꓡꓱ ꓥꓳ꓿ ꓣꓳ ꓐꓱ ꓶ ꓢꓲ ꓒꓽ ꓬꓰ-ꓢꓴ ꓠꓬ ꓟꓲ ꓠꓯ ꓗꓪ ꓡ ꓢꓲ ꓣꓳ ꓐꓱ ꓶ ꓫꓵꓻ ꓙˍ ꓟ꓾ ꓣꓳ ꓐꓱ ꓶ ꓢꓯꓸ ꓡ ꓟ ꓟꓲꓽ ꓬꓰ ꓗꓷ ꓟ ꓠꓽ ꓢꓲ ꓒꓽ ꓬꓰ-ꓢꓴ ꓟꓲ ꓠꓯ ꓗꓪ ꓬꓲ ꓟꓬꓱꓽ ꓐꓹ ꓐ ꓡꓯꓼ ꓚꓵ ꓔ ꓟ ꓟꓲꓽ ꓬꓰ ꓓꓰꓽ ꓡꓰ ꓫꓵꓽ ꓥ ꓐꓷˍ꓿ ꓖꓳ ꓡꓱ ꓠꓬ ꓡꓰ ꓕꓲ ꓣꓳ ꓥ ꓟꓲ ꓕꓽ ꓟꓲ ꓡꓰ ꓝꓲ ꓢꓲ ꓒꓽ ꓬꓰ-ꓢꓴ ꓠꓬ ꓠꓴ ꓐꓰ ꓥꓪ ꓫꓵꓻ ꓗꓪ ꓐꓰ ꓢꓯꓸ ꓬꓲꓼ ꓡ ꓢꓲ ꓕꓲ ꓞꓲꓼ ꓕꓲ ꓑ ꓢꓯꓸ ꓔꓬ ꓡꓳ꓿ ꓬꓲ ꓔꓯ ꓙꓲ-ꓢꓴ ꓠꓬ ꓫꓵꓻ ꓥ ꓟꓲ ꓢꓯꓸ ꓬꓲꓼ ꓡ ꓥꓳ ꓐꓯ ꓟ ꓥꓳ ꓡꓳꓸ ꓓꓴ ꓕꓲ ꓟ ꓠꓬ ꓣꓳ ꓙꓲ-ꓢꓴ ꓐꓱ ꓶ ꓒꓬꓱꓼ ꓡ ꓝꓲ ꓐꓰ ꓢꓯꓼ ꓖꓶ ꓓꓴ ꓟꓸ ꓟꓲ ꓕꓲ ꓗꓪ ꓛꓲ ꓥꓳ ꓥ꓿ ꓪꓽ ꓘꓴˍ ꓥꓳ꓿ ꓐꓹ ꓐꓽꓳ꓾ ꓠꓴ ꓔꓯ ꓮꓽ ꓘꓶꓸ ꓐꓳ ꓟꓴˍ ꓥꓳ꓿ ꓠꓬꓲꓸ ꓟꓲ ꓕꓲ ꓗꓹ ꓕꓲ ꓘꓶꓽ ꓤ ꓠꓴ ꓐꓯ ꓘꓶꓽ ꓢꓲ ꓒꓽ ꓬꓰ-ꓢꓴ ꓫꓵꓻˍ ꓟ ꓐꓰ ꓢꓯꓸ ꓬꓲꓼ ꓡ ꓟ ꓔꓯ ꓟꓳꓸ ꓕꓱ ꓖꓶ ꓕꓲ ꓘꓶꓽ ꓢꓳ ꓗꓷˍ ꓟ ꓕꓽ ꓟꓲ ꓡꓰ ꓝꓲ꓿ ꓥꓪ ꓠꓴꓽ ꓠꓲꓹ ꓟ ꓚꓰ ꓗꓪ ꓢꓲ ꓒꓽ ꓠꓬ ꓥꓪ ꓐꓱ ꓶ ꓢꓯꓸ ꓔꓬ ꓡꓳ꓾ ꓥꓪ ꓠꓯꓸꓼ ꓗꓪ ꓢꓯꓸ ꓔꓬ ꓡꓳ ꓐꓯˍ ꓟ ꓮ ꓡꓲ ꓕꓲ ꓥꓪ ꓟꓲ ꓙꓲ ꓠꓲꓹ ꓕꓶꓻ ꓕꓶˍ ꓢꓲ ꓒꓽ ꓔꓯ ꓟꓬ ꓔꓱꓹ ꓡꓳ ꓢꓲ ꓞꓳ ꓙꓳ ꓐ ꓡ ꓝꓲ꓿ ꓐꓯ ꓘꓶꓽ ꓢꓳ ꓗꓷˍ ꓟ ꓕꓽ ꓟꓲ ꓡꓰ ꓝꓲ꓿ ꓬꓰ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ꓿